ꓮꓽ ꓙꓵ ꓢꓴ ꓧꓪ ꓧꓪ ꓠꓬꓲꓸ ꓟꓲ ꓣꓳ ꓝꓮꓲ ꓕꓲ ꓧꓪ ꓬꓲ ꓙꓵꓹ ꓘꓳ ꓣꓴ ꓟ ꓠꓬ ꓮꓽ ꓘꓶꓸ ꓠꓲꓹ ꓗꓪꓽ ꓫꓵ ꓓꓴ ꓙꓳˍ ꓡꓳ꓿ ꓣꓳ ꓪꓴ-ꓢ ꓤ ꓠꓱ ꓐꓴ ꓠꓬ ꓪꓴ-ꓢ ꓐꓯ ꓘꓶꓽ ꓢꓳꓺˍ ꓟ ꓐꓰ ꓬꓲ ꓠꓲꓹ ꓡꓶꓽ ꓛꓳˍ ꓟ ꓠꓬ ꓮ ꓕꓯꓽ ꓟꓲ ꓟꓽ ꓬꓰ ꓟꓽ ꓓ ꓟ ꓥꓳ ꓥ꓿ ꓮ ꓡꓲ ꓗꓪ ꓔꓬ ꓢꓴ ꓥ ꓟꓲ꓾ ꓡꓳ ꓘꓳꓽ ꓔꓬ ꓢꓴ ꓥ ꓟꓲ꓾ ꓪꓽ ꓚꓲ ꓔꓬ ꓢꓴ ꓥ ꓟꓲ꓾ ꓪꓴ-ꓢ ꓐꓯ ꓘꓶꓽ ꓕꓲ ꓟ ꓙꓳ ꓠ ꓔ꓿ ꓦꓲ ꓘꓳꓽ ꓗꓪ ꓔꓬ ꓢꓴ ꓥ ꓟꓲ ꓪꓴ-ꓢ ꓐꓯ ꓘꓶꓽ ꓙꓳ ꓠ ꓔ꓿ ꓓꓵꓽ ꓓꓳ ꓢꓴ ꓥ ꓟꓲ ꓪꓴ-ꓢ ꓐꓯ ꓘꓶꓽ ꓕꓲ ꓟ ꓙꓳ ꓠ ꓔ꓿ ꓮ ꓡꓲ ꓗꓪ ꓟꓲ ꓟꓽ ꓙꓳ ꓟꓽ ꓓ ꓟ ꓥꓳ ꓥ꓿ ꓖꓳ ꓡꓱ ꓠꓬꓲꓸ ꓟꓲ ꓕꓱ ꓙꓲꓽ ꓙꓲ ꓗꓪ ꓣꓳ ꓕꓲ ꓡꓰ ꓐꓰ ꓙꓻ ꓡꓯꓽ ꓘꓳ ꓠꓲꓹ ꓫꓵˍ ꓟ ꓠꓬ ꓓꓳ ꓙꓰ ꓗꓸ ꓠꓯꓸ ꓬꓲꓼ ꓡ ꓟꓽ ꓠꓸ ꓟ ꓡꓲ ꓘꓶꓽ ꓗꓪ ꓐꓰ ꓢꓳ ꓙ ꓡꓯꓽ ꓘꓳ ꓠꓲꓹ ꓫꓵˍ ꓥ ꓥ꓿ ꓬꓲ ꓪꓴꓸ ꓕꓲ ꓘꓶꓽ ꓗꓪ ꓠꓬ ꓣꓳ ꓠꓲꓹ ꓚꓬ ꓚꓱꓹ ꓕꓲ ꓟ ꓐꓶ ꓗꓷ ꓗꓸ ꓠꓯꓸ ꓠꓬ ꓬꓲꓼ ꓡ ꓟ ꓟꓽ ꓙꓳ꓿ ꓠꓬꓲꓸ ꓟꓲ ꓣꓳ ꓡꓲ ꓢꓴ ꓐꓴ ꓡꓰ ꓥ ꓠꓱꓸ ꓐꓯꓼ ꓢꓴ ꓖꓶ ꓛꓬꓹ ꓔꓯꓹ ꓢꓴ ꓠꓽ ꓙꓳ ꓥ꓿ ꓖꓳ ꓡꓱ ꓟꓲ ꓠꓬꓲꓸ ꓟꓲ ꓗꓴꓷꓼ ꓕꓲ ꓟ ꓪꓴꓽ ꓡ ꓕꓯ ꓠꓬ ꓞꓳ ꓤ ꓪꓽ ꓤ ꓐꓴ ꓠꓬ ꓮ ꓡꓲ ꓗꓷ ꓡꓰ ꓐꓯ ꓕꓯ ꓠꓬ ꓛꓬꓹ ꓜꓱꓽ ꓠꓹ ꓟ ꓦꓬꓼ ꓠꓬꓲ ꓖꓳ ꓡꓱ ꓫꓵꓽ꓿ ꓮꓸ ꓫꓵ ꓑꓶꓸ ꓓꓴ ꓕꓱ ꓡꓱ ꓐꓯ ꓠꓲꓹ ꓫꓵˍ ꓐꓯ ꓕꓯ ꓠꓬ ꓧꓪꓽ ꓤ ꓐꓬꓽ ꓤ ꓖꓴ ꓡꓰ ꓪ꓿ ꓖꓳ ꓟ ꓑꓶꓸ ꓓꓴ ꓛꓬꓻ ꓡꓰ ꓟꓽ ꓝꓲꓸ ꓔꓬ ꓪ꓾ ꓚꓬ ꓚꓱꓹ ꓡꓰ ꓟꓽ ꓫꓳꓹ ꓔꓬ ꓪ꓾ ꓓꓳꓼ ꓡꓰ ꓟꓽ ꓔꓱꓸ ꓔꓬ ꓪ꓿ ꓖꓳ ꓡꓱ ꓟꓲ ꓧꓪꓽ ꓐꓶ ꓢꓴ ꓕꓲ ꓣꓳ ꓠꓬ ꓮ ꓡꓲ ꓗꓹ ꓐꓯ ꓠꓬ ꓛꓬꓻ ꓚꓬ ꓑꓴ ꓚꓬ ꓚꓱꓹ ꓮꓽ ꓙꓵ ꓙꓽ ꓖꓶ ꓓꓳ ꓢꓲ ꓠꓲ ꓣꓳ ꓠꓬ ꓕꓱ ꓡꓱ ꓐꓶ ꓗꓷ ꓕꓯ ꓠꓬ ꓚꓬ ꓚꓱꓹ ꓟ ꓣꓳ ꓚꓬꓹ ꓡ ꓟꓽ ꓡ ꓚꓰ ꓥ꓿ ꓟꓽ ꓡ ꓚꓰ꓿ ꓐꓶ ꓬꓯꓼ ꓖꓶ ꓟꓽ ꓡ꓾ ꓟꓽ ꓐꓶ ꓬꓯꓼ ꓡ ꓖꓶ ꓚꓬ ꓚꓱꓹ ꓕꓲ ꓟ ꓠꓲ ꓟꓽ ꓡꓳ ꓫꓵꓽ ꓕꓲ ꓟ ꓥ ꓐꓷˍ꓿ ꓖꓳ ꓟ ꓐꓴ ꓓꓴ ꓐꓯ ꓠꓲꓹ ꓫꓵˍ ꓟ ꓮꓸ ꓫꓵ ꓥ꓾ ꓣꓳ ꓜꓶꓻ ꓣꓳ ꓔꓶ ꓙꓱꓼ ꓕꓲ ꓟ꓾ ꓣꓳ ꓞꓳ ꓙꓳˍ ꓟ ꓠꓯꓸꓼ ꓗꓪ ꓣꓳ ꓮꓸ ꓫꓵ ꓔꓯ ꓐꓶˍ ꓟꓽ ꓥ꓿ ꓣꓳ ꓟꓲ ꓠꓯ ꓗꓪ ꓢꓯꓸ ꓔꓯ ꓕꓯ ꓠꓴ ꓮꓸ ꓫꓵ ꓔꓯ ꓐꓶˍ ꓐꓯ꓾ ꓠꓴ ꓮꓸ ꓫꓵ ꓟ ꓟꓲꓽ ꓑꓶꓸ ꓟ ꓔꓯ ꓒꓴˍ ꓐꓯ ꓐꓯˍ ꓟ ꓮꓽ ꓘꓶꓸ ꓣꓳ ꓚꓬ ꓐꓷˍ꓿ ꓣꓳ ꓠꓬ ꓔꓶ ꓙꓱꓽ ꓟꓽ ꓙꓳ ꓙꓳ ꓕꓱ ꓡꓱ ꓣꓳ ꓕꓱ ꓡꓱ ꓟꓲꓽ ꓕꓲ ꓟ ꓬꓰ ꓠꓬ ꓣꓳ ꓬꓰˍ ꓟ ꓖꓶ ꓬꓲ ꓙꓲ ꓖꓴ ꓟꓽ ꓙꓳˍ꓿ ꓕꓱ ꓡꓱ ꓗꓹ ꓐꓷˍ ꓥ꓿ ꓖꓳ ꓡꓱ ꓠꓬꓲ ꓣꓳ ꓟꓲꓽ ꓑꓶꓸ ꓕꓲ ꓫꓵꓽ ꓫꓵ ꓠꓬ ꓣꓳ ꓬꓲ ꓔꓶ ꓙꓱꓽ ꓟꓽ ꓙꓳ ꓙꓳ ꓬꓰˍ ꓠꓬ ꓮ ꓡꓲ ꓗꓷ ꓡꓰˍ ꓐꓯ ꓠꓬ ꓠꓬ ꓪꓽ ꓗꓹ ꓟ ꓖꓶ ꓮꓽ ꓔꓳ ꓖꓴ ꓡꓰ ꓪ꓿ ꓝꓮꓲ ꓠꓬ ꓣꓳ ꓢꓯꓼ ꓤ ꓟ ꓖꓶ ꓮꓽ ꓔꓳ ꓓꓴ ꓖꓴ ꓡꓰ ꓪ꓿ ꓝꓮꓲ ꓠꓬ ꓒꓴ ꓤ ꓫꓵꓻ ꓤ ꓟ ꓖꓶ ꓮꓽ ꓔꓳ ꓖꓴ ꓡꓰ ꓪ꓿ ꓮꓸ ꓫꓵ ꓑꓶꓸ ꓓꓴ ꓬꓲ ꓔꓶ ꓙꓱꓽ ꓟꓽ ꓙꓳ ꓙꓳ ꓟꓲꓽ ꓬꓰˍ ꓟ ꓑꓶꓸ ꓓꓴ ꓕꓱ ꓡꓱ ꓐꓬ ꓡꓰ ꓓꓴ ꓮꓽ ꓘꓶꓸ ꓙꓳ ꓐꓷˍ꓿ ꓖꓳ ꓟ ꓑꓶꓸ ꓓꓴ ꓣꓳ ꓟꓽ ꓬꓰ ꓧꓶꓸ ꓕꓯ ꓗꓪ ꓣꓳ ꓓꓵꓽ ꓙꓽ ꓠ ꓔ ꓣꓳ ꓢꓳꓸ ꓠ ꓔ ꓟ ꓠꓬ ꓮꓸ ꓫꓵ ꓥ꓿ ꓥꓪ ꓟꓲꓽ ꓬꓰˍ ꓟ ꓠꓬ ꓮꓸ ꓫꓵ ꓙꓲ ꓖꓴ ꓙꓳ ꓠ ꓔ꓿ ꓥꓪ ꓟꓲꓽ ꓬꓰˍ ꓟ ꓠꓬ ꓮ ꓡꓲ ꓐꓯ ꓮ ꓡꓲ ꓫꓵꓽ ꓬꓲ ꓑꓶꓸ ꓙꓳ ꓠ ꓔ ꓐꓯˍ ꓟ ꓣꓳ ꓠꓬ ꓕꓱ ꓡꓱ ꓢꓪꓸ ꓠ ꓔ꓿ ꓣꓳ ꓛꓬꓹ ꓐꓶꓸ ꓕꓯˍ ꓟꓲ ꓕꓱ ꓡꓱ ꓥꓪ ꓔꓳ ꓔꓳ ꓟꓴꓽ ꓗꓪ ꓔꓲ ꓒꓵꓽ ꓠꓯ ꓖꓼ ꓐꓶ ꓢꓴ ꓟꓽ ꓙꓳˍ ꓟ ꓥ꓿ ꓕꓲ ꓣꓳ ꓣꓳ ꓢꓲ ꓛꓬꓹ ꓘꓶꓽ ꓟ ꓙꓱꓽ ꓢꓲ ꓕꓲ ꓣꓳ ꓔꓯ ꓐꓶ ꓜꓲꓼ ꓫꓵꓽ ꓧꓶꓸ ꓕꓯ ꓕꓲ ꓣꓳ ꓜꓴ ꓝꓴˍ ꓟ ꓥ꓿ ꓕꓱ ꓗꓪ ꓕꓱ ꓗꓪ ꓕꓱ ꓗꓪ ꓛꓬꓹ ꓘꓶꓽ ꓟ ꓙꓱꓽ ꓕꓱ ꓗꓪ ꓕꓱ ꓗꓪ ꓑꓳ ꓐꓯ ꓡꓯ ꓐꓬ ꓐꓶ ꓜꓲꓼ ꓢꓲ ꓠꓲ ꓫꓵꓽ ꓪꓴ ꓡ ꓪꓴ ꓡꓰ ꓐꓯ ꓖꓴ ꓟꓽ ꓓ ꓪ ꓫꓵꓽ ꓙꓳˍ꓿ ꓖꓳ ꓡꓱ ꓛꓬꓹ ꓐꓶ ꓢꓴ ꓥ ꓟꓲ ꓔꓶ ꓙꓱꓽ ꓙꓳˍ ꓔꓳ ꓔꓳ ꓖꓼ ꓐꓶ ꓢꓴ ꓟꓽ ꓙꓳˍ꓿ ꓧꓪꓽ ꓔꓯ ꓐꓶˍ ꓠꓬꓹ ꓔꓯ ꓐꓶˍ ꓕꓱ ꓡꓱ ꓗꓹ ꓓꓴ ꓟ ꓥꓳ꓿ ꓖꓳ ꓠꓬꓲꓸ ꓟꓲ ꓣꓳ ꓢꓯꓸ ꓔꓬ ꓟ ꓦꓲ ꓠꓯꓸꓼ ꓗꓪ ꓣꓳ ꓔꓶ ꓙꓱꓽ ꓕꓲ ꓟ ꓬꓰ ꓠꓬ ꓥꓪ ꓡꓰ ꓫꓵꓽ ꓙꓲ ꓖꓴ ꓙꓳˍ ꓐꓯˍ ꓟ ꓕꓱ ꓡꓱ ꓬꓰ꓿ ꓠꓬꓲꓸ ꓟꓲ ꓟꓸ ꓟ ꓠꓬꓲ ꓐꓴ ꓖꓶ ꓤ ꓠꓱ ꓤ ꓫꓵꓸ ꓕꓲ ꓟꓴ ꓕꓲ ꓜꓴ ꓡꓳꓸ ꓠꓬ ꓮꓽ ꓔꓳ ꓗꓹ ꓛꓲ ꓠꓲ ꓡꓳꓸ ꓠꓬꓲ ꓫꓬꓼ ꓟꓽ ꓥ꓿ ꓤ ꓠꓱ ꓕꓲ ꓟ ꓪꓴ-ꓢ ꓚꓱꓽ ꓗꓪ ꓢꓷꓸ ꓡ ꓓꓴ ꓬꓲ ꓚꓲ ꓫꓬ ꓕꓳ ꓢꓳꓸ ꓟ ꓗꓪ ꓢꓷꓸ ꓡ ꓓꓴ ꓤ ꓠꓱ ꓕꓲ ꓟ ꓕꓲ ꓠꓬꓲ ꓗꓸ ꓠꓯꓸ ꓕꓲ ꓠꓬꓲ ꓬꓲ ꓡꓲ ꓚꓱꓹ ꓕꓲ ꓟ ꓢꓷꓸ ꓡ ꓠꓹ ꓟ ꓮꓽ ꓘꓶꓸ ꓟꓸ ꓖꓶ ꓔꓬ ꓟ ꓥ꓿ ꓡꓯꓼ ꓒꓯꓹ ꓧꓪꓸ ꓓꓴ ꓟ ꓡꓰ ꓙꓲ ꓙꓲ ꓤ ꓕꓲ ꓡꓰ ꓟꓽ ꓥ꓿ ꓕꓲ ꓡꓰ ꓐꓯ ꓢꓲ ꓠꓲ ꓙꓲ ꓙꓲ ꓤ ꓧꓪꓸ ꓗꓴꓸ ꓠ ꓕꓲ ꓟꓸ ꓟ ꓗꓪ ꓙꓳ ꓢꓷꓸ ꓡꓳ ꓫꓵꓽ ꓥꓳ ꓡꓯ꓿ ꓖꓳ ꓟ ꓑꓶꓸ ꓓꓴ ꓮꓸ ꓫꓵ ꓥ ꓟꓲ ꓬꓲ ꓔꓶ ꓙꓱ ꓕꓯ ꓠꓯ ꓪꓴꓽ ꓡ ꓟꓴ ꓡ ꓓꓴ ꓙꓳˍ ꓥ꓿ ꓖꓳ ꓟ ꓑꓶꓸ ꓓꓴ ꓠꓬꓲꓸ ꓟꓲ ꓣꓳ ꓪꓴ-ꓢ ꓤ ꓠꓱ ꓐꓴ ꓥ ꓟꓲ ꓣꓳ ꓮꓸ ꓫꓵ ꓥ ꓟꓲ ꓟꓽ ꓬꓰ ꓧꓶꓸ ꓕꓯ ꓓꓵꓽ ꓙꓽ ꓓꓵꓽ ꓙꓽ ꓢꓲ ꓠꓲ ꓬꓰ ꓠ ꓔ ꓪ ꓫꓵꓽ ꓙꓳˍ ꓐꓷˍ꓿ ꓥ ꓕꓯ ꓠꓬ ꓣꓳ ꓦ ꓡꓱ ꓢꓴ ꓠꓲ ꓓꓵꓽ ꓙꓽ ꓓꓵꓽ ꓙꓽ ꓬꓰ ꓠ ꓔ ꓟ ꓠꓬ ꓪꓴ-ꓢ ꓠꓲꓹ ꓡꓶꓽ ꓘꓳˍ ꓟ ꓕꓱ ꓟ ꓥ ꓐꓷˍ꓿ ꓕꓲ ꓧꓪꓹ ꓧꓪ ꓠꓬ ꓣꓳ ꓠꓬ ꓗꓪ ꓮꓸ ꓫꓵ ꓟ ꓬꓰ ꓓꓳ ꓗꓷ ꓡꓰ ꓪꓴ-ꓢ ꓥꓪ ꓕꓱ ꓡꓱ ꓬꓰ ꓓꓳ ꓬꓰˍ ꓟ ꓕꓲ ꓧꓪꓹ ꓣꓳ ꓕꓱ ꓡꓱ ꓗꓷ ꓡꓰˍ ꓟ ꓥ꓿ ꓣꓳ ꓮꓽ ꓙꓵ ꓟ ꓬꓰ ꓓꓳ ꓢꓲ ꓠꓲ ꓟꓲꓽ ꓑꓶꓸ ꓟ ꓙꓲꓽ ꓒꓴ ꓓꓳ ꓢꓲ ꓠꓲ ꓖꓪ ꓟꓶ ꓫꓵ ꓪꓴ-ꓢ ꓡꓰ ꓟꓽ ꓓ ꓘꓶꓽ ꓟ ꓢꓲ ꓠꓲ ꓪꓴ-ꓢ ꓕꓲ ꓕꓳ ꓠꓽ ꓡꓲ ꓖꓴ ꓟꓽ ꓓꓳ ꓟ ꓠꓴ ꓠꓲꓹ ꓔ ꓙꓳ ꓡꓯ ꓟ ꓐꓯ ꓠꓴ ꓖꓪ ꓮꓽ ꓙꓵ ꓟ ꓬꓰ ꓧꓹ ꓬꓰ ꓢꓲ ꓠꓲ ꓪꓴ-ꓢ ꓡꓰ ꓓꓰꓽ ꓠꓬꓹ ꓢꓲ ꓬꓰ ꓬꓰ ꓙꓳ ꓡ ꓘꓳ ꓠꓯ ꓖꓳ ꓡꓱ ꓥꓪ ꓜꓽ ꓠꓴ ꓖꓹ ꓔꓯ ꓢꓯꓼ ꓕꓵꓼ ꓢꓲ ꓠꓬꓲ ꓮꓽ ꓟꓲ ꓫꓵ ꓟ ꓡꓰ ꓮꓽ ꓐꓽ ꓓꓯ ꓠꓴ ꓟꓽ ꓓꓰꓽ ꓓꓰꓽ ꓖꓬ ꓠꓲ ꓕꓱ ꓡꓱ ꓐꓯ ꓡ ꓪꓰ ꓣꓳ ꓮ ꓡꓲ ꓓꓽ ꓔꓳ꓿ ꓖꓳ ꓟ ꓑꓶꓸ ꓓꓴ ꓣꓳ ꓮꓸ ꓫꓵ ꓥ ꓟꓲ ꓟꓽ ꓬꓰ ꓧꓶꓸ ꓕꓯ ꓣꓳ ꓠꓬ ꓪꓴ-ꓢ ꓠꓲꓹ ꓡꓶꓽ ꓪꓴ-ꓢ ꓤ ꓓꓴ ꓟ ꓠꓬ ꓪꓴ-ꓢ ꓠꓲꓹ ꓡꓶꓽ ꓧꓪ ꓠꓹ ꓟ ꓮꓽ ꓘꓶꓸ ꓣꓳ ꓚꓬ ꓐꓷ꓿ ꓬ-ꓗꓴ ꓕꓳ 4 ꓕꓱ 13 ꓝꓲꓸ ꓗꓪ ꓐꓰ 15 ꓝꓲꓸ ꓗꓪ ꓵ ꓠꓲꓹ ꓫꓵˍ ꓥ꓿ ꓥꓪ ꓠꓴꓽ ꓠꓬ ꓠꓬꓲꓸ ꓠꓬꓲ ꓥ ꓠꓬ ꓢ ꓖꓶ ꓡꓳ ꓒꓱ ꓕꓱ ꓕꓲ ꓟ ꓥ ꓠꓬ ꓖꓳ ꓕꓲ ꓟ ꓗꓪ ꓙꓰ ꓢꓲ ꓖꓳ ꓗꓪ ꓕꓲ ꓘꓳꓼ ꓔꓬ ꓢꓲ ꓠꓬꓲ ꓶꓻ ꓡꓯꓼ ꓟꓳ ꓢꓲ ꓬꓲ ꓐꓶꓹ ꓒꓳꓹ ꓟꓶ ꓡꓰ ꓝꓲˍ ꓥꓳ ꓐꓯ ꓢꓴ ꓐꓴꓳ꓿ ꓢ ꓖꓶ ꓕꓲ ꓠꓬꓲ ꓮꓸ ꓫꓵ ꓒꓬꓱꓼ ꓡ ꓟ ꓠꓴ ꓪꓽ ꓟꓽ ꓢꓷ꓿ ꓠꓴ ꓪꓽ ꓢꓯꓼ ꓟꓬ ꓠꓬ ꓮꓸ ꓫꓵ ꓥ ꓡ꓿ ꓠꓴ ꓪꓽ ꓠꓽ ꓕꓲ ꓑꓹ ꓤ ꓡꓰ ꓓꓳ ꓡ ꓢꓲ ꓟꓬꓽ ꓬꓰˍ ꓟ ꓟꓴ ꓗꓴꓸ ꓜꓲꓽ ꓥ ꓡꓳ꓿ ꓖꓳ ꓡꓱ ꓠꓬꓲ ꓠꓴ ꓪꓽ ꓠꓽ ꓢꓲ ꓒꓽ ꓠꓲꓹ ꓡꓶꓽ ꓥ ꓠꓬ ꓥꓪ ꓠꓴꓽ ꓠꓽ ꓢꓯꓸ ꓔꓬ ꓢꓲ ꓕꓱ ꓟ ꓬꓰ ꓥ ꓠꓬ ꓖꓳ ꓟ ꓬꓰˍ ꓥꓳ ꓐꓯ ꓙꓲꓽ ꓙꓳˍ ꓡꓳ꓿ ꓔꓲ ꓗꓪ ꓐꓯ ꓡ ꓟ ꓠꓬ ꓶꓻ ꓡꓯꓼ ꓬꓰ ꓒ ꓔꓯ ꓐꓯˍ ꓟ ꓡꓰ ꓔ ꓟꓽ ꓥ꓿ ꓥ ꓠꓯ ꓠꓯ ꓠꓯꓸ ꓦꓬꓼ ꓕꓲ ꓘꓳꓼ ꓟ ꓠꓯ ꓖꓪ ꓖꓰ ꓢꓲ ꓠꓬꓲ ꓙꓲ ꓙꓲˍ ꓟ ꓥ꓿ ꓬꓲ ꓐꓵꓽ ꓟꓶ ꓠꓹ ꓟ ꓮꓽ ꓟꓬꓼ ꓟ ꓬꓲ ꓐꓶꓹ ꓪ ꓠꓹ ꓟ ꓐꓰ ꓪꓴꓽ ꓕꓱ ꓡꓱ ꓢꓯꓼ ꓕꓵꓼ ꓓꓴ ꓥ ꓐꓯ ꓢꓴ ꓠꓴ ꓪꓳ ꓐꓯˍ ꓟ ꓥ꓿ ꓕꓱ ꓗꓪ ꓐꓯ ꓢꓴ ꓠꓴ ꓪꓳ꓿ ꓠꓴ ꓜꓲ ꓦꓬꓼ ꓠꓬꓲ ꓮ ꓡꓲ ꓒꓬꓱꓼ ꓡ ꓟ ꓠꓯ ꓠꓴ ꓢꓷꓸ ꓐꓯˍ ꓟ ꓥ꓿ ꓡ ꓞꓳ ꓜꓲ ꓠꓬꓲ ꓕꓲ ꓑꓹ ꓤ ꓮ ꓡꓲ ꓐꓯ ꓟꓬꓼ ꓬꓰˍ ꓟ ꓟꓴ ꓗꓴꓸ ꓜꓲ ꓫꓱ ꓫꓱ ꓥ꓿ ꓝꓮꓲ ꓢꓲꓽ ꓫꓬ ꓕꓳ ꓶ ꓗꓪ ꓡꓰ ꓐꓯ ꓠꓴ ꓪꓽ ꓠꓬ ꓟꓲ ꓠꓯ ꓗꓪ ꓟ ꓕꓲ ꓑꓹ ꓤ ꓣꓱꓽ ꓡ ꓟ ꓢꓲꓽ ꓣꓱꓽ ꓫꓱ ꓫꓱ ꓓꓰ ꓥ ꓕꓲ ꓐꓯ ꓢꓲꓽ ꓟ꓿ ꓖꓳ ꓡꓱ ꓠꓬꓲ ꓡ ꓞꓳ ꓜꓶꓻ ꓐꓯˍ ꓟ ꓠꓬ ꓚ ꓟꓽ ꓠ ꓐꓯ ꓫꓵ ꓠꓯ ꓠꓴ ꓢꓸ ꓠꓯꓹ ꓠꓬꓲ ꓛꓲ ꓠꓴ ꓠꓬ ꓓꓴꓽ ꓙꓽ ꓔ ꓐꓯ ꓖꓶ ꓮꓽ ꓚ ꓢꓸ ꓠꓯꓹ ꓟꓽ ꓑꓲꓸ ꓕꓲ ꓫꓵꓽ ꓗꓷ ꓡꓰ ꓟ ꓡꓰ ꓬꓰˍ ꓖ꓿ ꓖꓳ ꓟ ꓑꓶꓸ ꓓꓴ ꓕꓱ ꓗꓪ ꓣꓳ ꓔꓯ ꓬꓰ ꓝꓲ ꓠꓲꓹ ꓫꓵˍ ꓟ ꓠꓬ ꓣꓳ ꓔꓯ ꓐꓯ ꓝꓲ ꓠꓲꓹ ꓫꓵˍ ꓟ ꓠꓬ ꓕꓱ ꓡꓱ ꓐꓯ ꓥ꓿ 15 ꓝꓲ ꓗꓪ ꓖꓳ ꓡꓱ ꓠꓬꓲ ꓪꓴꓽ ꓢꓲ ꓒꓽ ꓠꓲꓹ ꓡꓶꓽ ꓥ ꓠꓬ ꓥꓪ ꓠꓴꓽ ꓠꓽ ꓢꓯꓸ ꓔꓬ ꓕꓱ ꓡꓱ ꓬꓰˍ ꓥꓳ ꓕꓱ ꓡꓱ ꓐꓯ ꓟ ꓐꓯ ꓪ ꓕꓲ ꓖꓳ ꓡꓱ ꓠꓬꓲ ꓣꓳ ꓚꓲ ꓛꓬ ꓧꓶꓸ ꓕꓯ ꓣꓳ ꓚꓲ ꓛꓬ ꓠꓲꓹ ꓡꓶꓽ ꓟ ꓧꓶꓸ ꓕꓯ ꓟꓽ ꓬꓰ ꓬꓰ ꓪꓴ-ꓢ ꓠꓲꓹ ꓡꓶꓽ ꓕꓯ ꓧꓶꓸ ꓕꓯ ꓧꓪ ꓪꓴ-ꓢ ꓠꓲꓹ ꓡꓶꓽ ꓥ ꓠꓬ ꓕꓱ ꓡꓱ ꓬꓰ ꓓꓴ ꓥꓳ ꓕꓱ ꓡꓱ ꓐꓯ ꓪ ꓝꓲ ꓐꓰ ꓠꓬꓲꓸ ꓟꓲ ꓮ ꓡꓲꓳ ꓫꓵꓽ ꓬꓰ ꓢꓴ ꓔꓯ ꓟꓲ ꓣꓳ ꓔꓯ ꓕꓱ ꓡꓱ ꓢꓯꓼ ꓖꓶ ꓔꓬ ꓐꓷ꓿ ꓖꓳ ꓡꓱ ꓠꓬꓲ ꓙꓳ ꓒꓯꓹ ꓐꓴ ꓕꓲ ꓗꓹ ꓕꓲ ꓧꓪꓹ ꓣꓳ ꓖꓶ ꓟꓲꓽ ꓬꓰ ꓡꓳꓸ ꓬꓰ ꓗꓷ ꓙꓰ ꓕꓯ ꓕꓲ ꓧꓪꓹ ꓪꓽ ꓪꓽ ꓘꓴ ꓠꓹ ꓟ ꓖꓶ ꓟꓲ ꓡꓰ ꓟꓽ ꓥ ꓓꓵꓽ ꓓꓳꓻ ꓕꓯ ꓗꓪ ꓙꓰ ꓖꓴ ꓕꓲ ꓕꓱ ꓢꓲ ꓠꓲ ꓕꓲ ꓧꓪꓹ ꓪꓽ ꓪꓽ ꓘꓴ ꓠ ꓗꓷ ꓡꓰ ꓫꓵꓽ ꓟꓲ ꓙꓳ꓿ ꓖꓳ ꓡꓱ ꓠꓬꓲ ꓣꓳ ꓟꓲ ꓠꓯ ꓗꓪ ꓢꓯꓸ ꓔꓯ ꓕꓯ ꓮꓸ ꓫꓵ ꓕꓲ ꓫꓵꓽ ꓬꓰˍ ꓟꓲ ꓣꓳ ꓥ ꓟꓲ ꓟꓽ ꓬꓰ ꓧꓶꓸ ꓕꓯ ꓙꓲ ꓙꓲ ꓐꓰ ꓓꓵꓽ ꓙꓽ ꓢꓲ ꓠꓲ ꓪꓴ-ꓢ ꓠꓲꓹ ꓡꓶꓽ ꓧꓳꓹ ꓟꓽ ꓧꓳꓹ ꓟ ꓬꓲꓼ ꓙꓲꓽ ꓙꓳˍ ꓐꓷ꓿ ꓠꓬꓲꓸ ꓟꓲ ꓟꓲ ꓠꓯ ꓗꓪ ꓢꓯꓸ ꓔꓬ ꓟ ꓦꓬꓼ ꓠꓬꓲ ꓗꓪ ꓕꓲ ꓐꓱ ꓠꓬ ꓪꓴ-ꓢ ꓠꓲꓹ ꓡꓶꓽ ꓔꓯ ꓧꓪ ꓠꓬꓲ ꓟꓽ ꓟꓶ ꓗꓪ ꓛꓲ ꓞꓹ ꓢꓴ ꓮꓽ ꓘꓶꓸ ꓙꓳ ꓪ꓿ ꓟꓽ ꓥ꓿ ꓪꓴ-ꓢ ꓠꓲ ꓕꓲ ꓫꓵꓽ ꓟ ꓟꓽ ꓛꓬ ꓔꓯ ꓪꓴ-ꓢ ꓠꓽ ꓥꓪ ꓔꓯ ꓟꓽ ꓬꓰ ꓙꓰˍ ꓐꓯ ꓕꓲ ꓧꓪꓹ ꓠꓲꓹ ꓟ ꓙꓰ ꓡꓰꓳ ꓕꓲ꓿ ꓖꓳ ꓡꓱ ꓠꓬꓲ ꓕꓱ ꓡꓱ ꓬꓰ ꓙꓲꓽ ꓟꓽ ꓙꓳ꓿ ꓡꓴꓽ ꓘꓹ ꓕꓳ ꓶ 12 ꓕꓱ 16 ꓟꓲ 21 ꓝꓲꓸ ꓗꓪ ꓖꓳ ꓗꓪ ꓞꓳ ꓐꓳ ꓒ ꓟꓸ ꓟꓲ ꓕꓲ ꓟ ꓐꓳ ꓔ ꓥ꓿ ꓞꓳ ꓐꓳ ꓒ ꓕꓲ ꓟ ꓠꓬ ꓙꓳ ꓢꓲ ꓢꓶꓽ ꓡꓳ ꓢꓶꓽ ꓜꓽ ꓫꓵꓽ ꓜꓽ ꓙꓰ ꓫꓵꓽ ꓙꓰ ꓟ ꓔꓶ ꓒꓵꓽ ꓕꓽ ꓠꓬ ꓓꓻ ꓓꓻ ꓒ ꓕꓲ ꓟ ꓓꓶꓽ ꓐ ꓟ ꓥ꓿ ꓢꓲ ꓢꓶꓽ ꓡꓳ ꓐꓰ ꓟ ꓐꓯ ꓖꓴ ꓟꓽ ꓓ ꓔꓶ ꓒꓵꓽ ꓕꓽ ꓠꓬ ꓜꓽ ꓗꓽ ꓟ ꓗꓪ ꓗꓷ ꓕꓽ ꓠꓬ ꓳ ꓦꓳ ꓕꓲ ꓛꓬ ꓡꓰ ꓢꓲ ꓢꓶꓽ ꓟꓲ ꓟ ꓕꓲ ꓐꓶꓽ ꓡꓰ ꓠꓲ ꓟꓽ ꓧꓼ ꓓꓳ ꓕꓽ ꓐꓲ ꓣꓳ ꓙꓳ꓿ ꓮ ꓕꓲ ꓡꓰ ꓟꓽ ꓜꓳꓽ ꓠ ꓔ ꓐꓷ ꓐꓰ ꓠꓲ ꓝꓮꓲ ꓜꓽ ꓗꓽ ꓟ ꓬꓲ ꓫꓵꓽ ꓕꓲ ꓟ ꓙꓲ ꓙꓲ ꓪꓴꓸ ꓕꓲ ꓟ ꓜꓲ ꓘꓴ ꓡꓰ ꓪꓽ ꓜꓲ ꓜꓲ ꓓꓳ ꓕꓲ ꓟ ꓫꓬꓹ ꓗꓷ ꓕꓯ ꓠꓬ ꓢꓲ ꓢꓶꓽ ꓡꓳ ꓐꓰ ꓟ ꓗꓷ ꓗꓷ ꓐꓰ ꓡꓰ ꓕꓯ ꓠꓬ ꓮ ꓡꓲ ꓐꓯ ꓗꓹ ꓠꓬ ꓥꓪ ꓶꓻ ꓟꓬꓱꓽ ꓖ ꓢꓲ ꓢꓶꓽ ꓡꓳ ꓢꓶꓽ ꓟ ꓗꓷ ꓕꓱ ꓡꓱ ꓔꓶ ꓐꓰ ꓡꓰ ꓟ ꓣꓳ ꓠꓬ ꓗꓹ ꓛꓲ ꓛꓲ ꓠꓲꓹ ꓒꓴ ꓒꓴ ꓜꓽ ꓗꓹ ꓡꓯ ꓐꓯ ꓕꓯ ꓪꓴ-ꓢ ꓡꓰ ꓐꓯ꓾ ꓞꓳ ꓙꓲꓽꓳ ꓠꓬꓲꓸ ꓟꓶ ꓟꓶ ꓘꓶꓽ ꓠꓴ ꓶꓻ ꓟꓬ ꓔꓯ ꓧꓪ ꓡ ꓥꓳ ꓕꓱ ꓡꓱ ꓐꓯˍ꓿ ꓖꓳ ꓡꓱ ꓠꓬꓲ ꓞꓳ ꓐꓳ ꓕꓲ ꓕꓲ ꓣꓳ ꓠꓬ ꓪꓴ-ꓢ ꓠꓲꓹ ꓡꓶꓽ ꓔꓯ ꓟꓽ ꓧꓪ꓾ ꓬꓲ ꓚꓲ ꓛꓬ ꓐꓱ ꓶ꓾ ꓬꓲ ꓚꓲ ꓛꓬ ꓶꓻ ꓟꓬ ꓐꓱ ꓶ ꓞꓳ ꓫꓸ ꓔꓯ ꓡꓰ ꓟꓽ ꓓꓵꓽ ꓙꓽ ꓢꓲꓽ ꓟ ꓕꓲ꓾ ꓬꓲ ꓚꓲ ꓛꓬ ꓐꓱ ꓶ꓾ ꓬꓲ ꓚꓲ ꓛꓬ ꓠꓲꓹ ꓡꓶꓽ ꓔꓯ ꓧꓪ ꓟ ꓑꓶꓸ ꓓꓴ ꓪꓴ-ꓢ ꓠꓲ ꓕꓱ ꓟ ꓠꓯꓼ ꓠꓯꓼ ꓠꓬꓽ ꓜꓲ ꓪ ꓬꓲ ꓖ ꓟꓽ ꓙꓳ ꓪ ꓐꓯ ꓢꓲ ꓠꓲ ꓬꓲ ꓔꓯ ꓬꓲ ꓢꓯꓼ ꓟꓬ ꓣꓳ ꓗꓷ ꓪ꓿ ꓖꓳ ꓡꓱ ꓠꓬꓲ ꓛꓳꓽ ꓒꓯꓹ ꓐꓴ ꓛꓰꓹ ꓥ ꓟꓲ ꓟꓽ ꓐꓶꓸ ꓕꓯ ꓓꓵꓽ ꓙꓽ ꓢꓲ ꓮꓸ ꓫꓵ ꓐꓶ ꓓꓴ ꓥ ꓟꓲ ꓓꓵꓽ ꓙꓽ ꓢꓪꓸ ꓔ ꓟ ꓡꓰ ꓐꓰ ꓣꓳ ꓜꓲ ꓦꓬꓼ ꓠꓬꓲ ꓗꓪ ꓟꓲ ꓮꓸ ꓫꓵ ꓬꓰˍ ꓟꓲ ꓟꓽ ꓬꓰ ꓧꓶꓸ ꓕꓯ ꓗꓪ ꓮ ꓡꓲ ꓓꓴ ꓥ ꓢꓶ ꓟꓽ ꓟ ꓙꓲ ꓙꓲ ꓓꓵꓽ ꓙꓽ ꓢꓲ ꓬꓰ ꓪ ꓝꓲ꓿ ꓮ ꓡꓲ ꓐꓯ ꓠꓬ ꓣꓳ ꓮ ꓡꓲ ꓐꓯ ꓛꓰꓹ ꓐꓶ ꓗꓸ ꓠꓯꓸ ꓠꓽ ꓕꓲ ꓧꓪꓹ ꓠꓽ ꓬꓲ ꓡ ꓟꓽ ꓠ ꓪ꓿ ꓖꓳ ꓡꓱ ꓠꓬꓲ ꓣꓳ ꓥ ꓟꓲ ꓣꓳ ꓟꓲꓽ ꓬꓰ ꓗꓷ ꓢꓲ ꓟꓽ ꓛꓱꓽ ꓡ ꓕꓯ ꓠꓬ ꓫꓸ ꓔꓳ ꓓꓴˍ ꓟꓲ ꓙꓳ ꓡ ꓫꓵꓽ ꓥ ꓐꓷˍ꓿ ꓠꓬꓲ ꓘꓶꓻ ꓕꓲ ꓘꓶꓻ ꓗꓪ ꓣꓳ ꓢꓳ ꓠꓹ ꓟ ꓠꓬ ꓫꓸ ꓕꓱ ꓣꓳ ꓫꓸ ꓕꓱ ꓟ ꓐꓯ ꓘꓶꓽ ꓠꓬ ꓬꓲꓼ ꓡ ꓟꓽ ꓠ ꓐꓯˍ ꓟ ꓕꓱ ꓕꓲ ꓘꓶꓽ ꓥꓳ꓿ ꓐꓯ ꓘꓶꓽ ꓕꓱ ꓟ ꓠꓽ ꓠꓯ ꓣꓳ ꓢꓪꓸ ꓠꓬꓲ ꓕꓯ ꓠꓬ ꓮꓽ ꓔꓳ ꓔꓳ ꓕꓱ ꓡꓱ ꓮ ꓡꓲ ꓓꓵꓽ ꓙꓽ ꓮ ꓡꓲ ꓕꓱ ꓗꓹ ꓓꓰ ꓖꓽ ꓥꓳ ꓕꓱ ꓡꓱ ꓗꓷ ꓡꓰ ꓟ ꓖꓶ ꓙꓳˍ꓿ ꓡꓳꓽ ꓟꓲꓽ ꓟ ꓠꓲ ꓐꓯ ꓗꓹ ꓠꓬꓲ ꓐꓯ ꓠꓲꓽ ꓠꓲ ꓟꓳꓸ ꓔ ꓟꓽ ꓑ ꓮ ꓡꓲ ꓖ ꓟꓽ ꓑ ꓮ ꓡꓲ ꓥ ꓐꓯ ꓪ ꓛꓲˍ ꓡꓳ ꓟꓲ ꓠꓴ ꓡꓱ ꓐꓱ ꓕꓲ ꓘꓶꓽ ꓙꓳˍ꓿ ꓟꓽ ꓗꓶꓸ ꓕꓯ ꓠꓬ ꓐꓯ ꓘꓶꓽ ꓟ ꓟꓽ ꓐꓲꓽˍ ꓙꓳ ꓕꓰ꓿ ꓟꓽ ꓗꓶꓸ ꓕꓯ ꓠꓬ ꓐꓯ ꓘꓶꓽ ꓟ ꓟꓽ ꓐꓲꓽˍ ꓙꓳ꓿ ꓖꓳ ꓢꓲ ꓪꓽ ꓠꓯ ꓡꓯꓼ ꓫꓵ ꓡꓯꓼ ꓫꓵ ꓗꓶꓸ ꓗꓹ ꓗꓶꓸ ꓕꓯ ꓠꓯ ꓗꓶꓸ ꓓꓴ ꓟ ꓬꓲ ꓬꓲꓼ ꓟ ꓟꓯꓻ ꓕꓯ ꓠꓽ ꓟꓽ ꓠ ꓕꓱ ꓡꓱ ꓗꓷ ꓡꓰˍ ꓐꓷ꓿ ꓢꓲꓽ ꓫꓬ ꓕꓳ ꓶ ꓗꓪ ꓡꓳꓸ ꓠꓬꓲ ꓠꓯ ꓐꓯ ꓘꓶꓽ ꓕꓱ ꓟ ꓠꓯ ꓟꓽ ꓥ꓿ ꓮꓽ ꓘꓶꓸ ꓓꓰ ꓮꓽ ꓘꓶꓸ ꓒꓵꓽ ꓫꓵꓽ ꓪꓽ ꓠꓬꓲ ꓫꓵꓽ ꓬꓲ ꓢꓯꓼ ꓕꓲ ꓟ ꓙꓳˍ ꓐꓷˍ꓿ ꓥꓳ ꓡꓯ ꓟꓽ ꓥ꓿ ꓖꓳ ꓟ ꓑꓶꓸ ꓓꓴ ꓬꓳ-ꓦ ꓟ ꓔꓯ ꓕꓲ ꓕꓶꓻ ꓦꓰ ꓘꓶꓽ ꓜꓲꓽ ꓟ ꓖꓰ ꓠꓬ ꓐꓯ ꓕꓽ ꓫꓵꓸ ꓫꓵꓸ ꓓꓰ ꓖꓰ ꓣꓳ ꓡꓯ ꓟꓽ ꓥ꓿ ꓫꓵꓸ ꓫꓵꓸ ꓓꓰ ꓖꓼ ꓜꓽ ꓜꓽ ꓠꓬꓲ ꓒꓴ ꓛꓰꓹ ꓐꓯ ꓠꓲ ꓖꓰ ꓣꓳ ꓡꓯ꓿ ꓮ ꓢꓲ ꓫꓵꓽ ꓐꓯ ꓛꓰꓽ ꓠꓲ ꓔꓳ ꓔꓯ ꓐꓯ ꓘꓶꓽ ꓕꓱ ꓟ ꓠꓬ ꓮ ꓠꓬꓲ ꓟꓽ ꓞꓲ ꓪꓽ ꓠꓬꓲ ꓫꓵꓽ ꓥ ꓙꓳ꓿ ꓖꓳ ꓟ ꓑꓶꓸ ꓓꓴ ꓠꓬꓲꓸ ꓟꓲ ꓞꓳ ꓪꓴꓽ ꓣꓱꓽ ꓢꓴ ꓟꓸ ꓢꓴ ꓧꓳꓽ ꓢꓴ ꓣꓱꓽ ꓢꓴ ꓥ ꓟꓲ ꓮꓽ ꓘꓶꓸ ꓙ ꓟꓳ ꓠ ꓔ ꓪꓳ ꓫꓵꓽ ꓙꓳˍ ꓐꓷˍ꓿ ꓕꓲ ꓧꓪꓹ ꓪ ꓣꓱꓽ ꓠꓬ ꓟꓸ ꓢꓴ ꓧꓳꓽ ꓢꓴ ꓠꓬ ꓪꓽ ꓜꓽ ꓪ ꓣꓱꓽ ꓠꓬ ꓖꓶ ꓕꓱ ꓡꓱ ꓐꓯ ꓠꓽ ꓐꓯ ꓒꓵꓽ ꓗꓷ ꓪ꓿ ꓪꓴꓸ ꓡꓰ ꓖꓶ ꓣꓱꓽ ꓠꓬ ꓬꓰ ꓟꓽ ꓑꓲ ꓟꓽ ꓥ꓾ ꓬꓰ ꓟꓽ ꓑꓲ ꓮ ꓟꓬ ꓧꓪꓸ ꓐꓯ ꓖꓶ ꓬꓰ ꓟꓽ ꓑꓲ꓾ ꓮ ꓠꓬ ꓧꓪꓸ ꓐꓯ ꓖꓶ ꓬꓰ ꓟꓽ ꓑꓲ ꓔꓯ ꓣꓱꓽ ꓔꓯ ꓮ ꓡꓲ ꓐꓯ ꓡ ꓥ꓿ ꓟꓲꓽ ꓙ ꓕꓱ ꓟ ꓟꓸ ꓒ ꓕꓱ ꓟ ꓬꓲ ꓮ ꓠꓬ ꓕꓱ ꓖꓶ ꓬꓹ ꓫꓵꓽ ꓖꓶ ꓟꓽ ꓬꓰ ꓑꓲ ꓡꓰ ꓐꓯ ꓔꓯ ꓗꓷ ꓠꓯꓸ ꓣꓳ ꓘꓶꓽ ꓟ ꓠꓽ ꓮꓸ ꓠꓽ ꓘꓶꓽ ꓛꓱꓼ ꓡꓳ ꓫꓵꓽ꓾ ꓣꓳ ꓘꓶꓽ ꓟ ꓠꓬ ꓟꓽ ꓒꓵꓽ ꓘꓶꓽ ꓛꓱꓼ ꓡꓳ ꓫꓵꓽ꓿ ꓖꓳ ꓟ ꓑꓶꓸ ꓓꓴ ꓐꓯ ꓘꓶꓽ ꓕꓱ ꓟ ꓠꓽ ꓠꓬ ꓮ ꓟꓬ ꓟꓽ ꓞꓲ ꓣꓳ ꓚꓬ ꓥ꓿ ꓖꓳ ꓡꓱ ꓠꓬꓲ ꓐꓯ ꓗꓷ ꓗꓸ ꓠꓯꓸ ꓠꓬ ꓐꓯ ꓘꓶꓽ ꓕꓱ ꓟ ꓠꓬ ꓣꓳ ꓡ ꓟꓽ ꓠꓳ ꓫꓵꓽ ꓥ ꓐꓷˍ꓿ ꓢꓲ ꓫꓬ ꓕꓳ ꓗꓪ ꓐꓯ ꓠꓬ ꓠꓬ ꓐꓯ ꓘꓶ ꓠꓬ ꓮꓸ ꓔꓳ ꓥ ꓐꓯˍ ꓟ ꓕꓲ ꓮꓸ ꓔꓳ ꓕꓱ ꓟ ꓬꓲ ꓙꓲ ꓖꓴ ꓣꓱꓽ ꓢꓷ꓿ ꓮꓽ ꓞꓳ ꓐ ꓠꓴ ꓪꓽ ꓮꓸ ꓫꓵ ꓤ ꓤ ꓡ ꓪ꓾ ꓤ ꓤ ꓤ ꓡ ꓪ꓾ ꓮꓸ ꓫꓵ ꓣꓱꓽ ꓪ꓾ ꓮꓸ ꓔꓳ ꓣꓱꓽ ꓢꓲ ꓚ ꓟꓽ ꓚ꓿ ꓖꓳ ꓡꓱ ꓠꓬ ꓮꓸ ꓔꓳ ꓕꓱ ꓟ ꓠꓯ ꓮꓸ ꓫꓵ ꓖꓶ ꓛꓳ ꓐꓲ ꓡ꓾ ꓮꓸ ꓫꓵ ꓖꓶ ꓚ ꓟꓲ ꓡ꓾ ꓮꓸ ꓫꓵ ꓛꓳ ꓖꓶ ꓤ ꓙꓵ ꓕꓱ ꓡꓱ ꓔꓳ ꓔꓯ ꓪꓽ ꓠꓬꓲˍ ꓡꓯ ꓟꓽ ꓥ ꓞꓹ ꓡꓯ ꓪꓴ-ꓞꓹ ꓢꓰ ꓖꓳ ꓐꓰ ꓒꓬꓱꓼ ꓡ꓿ ꓣꓳ ꓐꓯ ꓘꓶ ꓕꓲ ꓟ ꓖꓶ ꓠꓲ ꓮꓸ ꓔꓳ ꓫꓱ ꓫꓱ ꓥ ꓐꓯˍ ꓥ꓿ ꓖꓳ ꓡꓱ ꓠꓬꓲ ꓣꓳ ꓐꓯ ꓘꓶ ꓕꓱ ꓟ ꓠꓬ ꓮꓽ ꓘꓶꓸ ꓪꓽ ꓠꓬꓲˍ ꓟ ꓐꓳ ꓓꓳ ꓢꓴ ꓔꓯ ꓮꓽ ꓔꓳ ꓓꓳ ꓙꓱꓽ ꓕꓽ ꓠꓬꓲ ꓕꓽ ꓬꓰ ꓐꓯˍ ꓥ꓿ ꓣꓳ ꓤ ꓠꓱ ꓔꓯ ꓖꓶ ꓙꓱꓽ ꓕꓽ ꓟ ꓕꓽ ꓬꓰ ꓐꓯˍ ꓥ꓿ ꓮꓽ ꓠꓱ ꓦꓬꓼ ꓠꓬꓲ ꓗꓪ ꓞꓳ ꓟꓳꓼ ꓕꓲ ꓣꓳ ꓬꓲ ꓤ ꓟ ꓡꓲ ꓖꓶ ꓟꓸ ꓟꓽ ꓠ ꓢꓲ ꓠꓲ ꓮ ꓡꓲ ꓐꓯ ꓗꓷ ꓪ ꓐꓯ ꓕꓯ ꓠꓲ ꓕꓱ ꓥ ꓚꓵ ꓟ ꓛꓵꓼ ꓢꓴ ꓟ ꓕꓱ ꓕꓲ ꓣꓳ ꓟ ꓥ ꓔꓯ ꓠꓲꓹ ꓟ ꓫꓸ ꓟ ꓙꓳ ꓙꓳ ꓬꓰ ꓡ ꓥ ꓐꓯ ꓢꓲ ꓬꓲ ꓜꓲ ꓗꓪ ꓮꓸ ꓫꓵ ꓡꓰ ꓟꓽ ꓛꓵ ꓬꓲ ꓟꓶꓽ ꓗꓪ ꓠꓯ ꓠꓲ ꓧꓪꓽ ꓗꓳ ꓓꓵꓽ ꓡꓰ ꓡꓳꓹ ꓣꓳ ꓫꓵꓽ ꓕꓱ ꓡꓱ ꓙꓳˍ ꓥ꓿ ꓖꓳ ꓡꓱ ꓠꓬꓲ ꓐꓯ ꓘꓶꓽ ꓕꓱ ꓟ ꓠꓽ ꓠꓬ ꓮ ꓟꓬ ꓟꓽ ꓞꓲ ꓣꓳ ꓚꓬꓴ ꓫꓵꓽ ꓥ ꓪ꓿ ꓪꓴꓸ ꓟ ꓑꓶꓸ ꓓꓴ ꓮꓽ ꓠꓱ ꓬꓲ-ꓢꓷ-ꓡꓰ ꓡ ꓞꓳ ꓐꓴ ꓥ ꓟꓲ ꓮꓽ ꓔꓳ ꓔꓳ ꓫꓸ ꓕꓱˍ ꓟ ꓟꓽ ꓬꓰ ꓐꓷˍ ꓐꓯˍ ꓟ ꓔꓯ ꓕꓱ ꓡꓳꓸ ꓟꓳ ꓓ ꓥ꓿ ꓖꓳ ꓡꓱ ꓟꓲ ꓠꓬꓲꓸ ꓟꓲ ꓦꓬꓼ ꓠꓬꓲ ꓗꓪ ꓮ ꓡꓲ ꓐꓯ ꓪꓽ ꓢꓯꓼ ꓡꓰ ꓥꓳ ꓖꓳ ꓗꓪ ꓖꓶ ꓫꓵꓽ ꓮ ꓡꓲ ꓐꓯ ꓜꓽ ꓗꓪ ꓪꓽ ꓢꓯꓼ ꓡꓰ ꓥꓳ ꓬꓰ ꓢꓴ ꓠꓽ ꓟꓴꓽ ꓗꓪ ꓟꓲ ꓠꓯ ꓮ ꓡꓲ ꓖꓶ ꓕꓱ ꓓꓳ ꓡ ꓟꓽ ꓥ ꓐꓳ ꓟꓷꓽ ꓠꓷꓹ ꓟ ꓠꓽ ꓪꓴꓸ ꓔꓲꓸ ꓪꓴꓸ ꓑ ꓡꓰ ꓮ ꓡꓲ ꓮꓽ ꓘꓶꓸ ꓕꓱ ꓓꓳ ꓬꓸ ꓗꓹ ꓛꓲ ꓠꓹ ꓟ ꓐꓰ ꓬꓰ ꓠꓬꓹ ꓟ ꓢꓯ꓿ ꓮ ꓟꓶ ꓠꓴ ꓪꓽ ꓕꓱ ꓖꓶ ꓫꓵꓽ ꓛꓲ ꓡꓳꓹ ꓛꓲ ꓡ ꓟ ꓗꓪ ꓔꓱꓹ ꓠꓬꓲ ꓛꓳ ꓟꓴꓽ ꓗꓪ ꓟꓲ ꓠꓯ ꓬꓲ ꓫꓸ ꓪ ꓟ ꓠꓽ ꓮ ꓟꓬ ꓟꓽ ꓞꓲ ꓕꓱ ꓗꓴꓸ ꓕꓱ ꓡꓱ ꓙꓳˍ ꓐꓷˍ꓿ ꓮ ꓡꓲ ꓐꓯ ꓡꓰ ꓐꓰ ꓢꓲꓽ ꓫꓬ ꓕꓳ ꓗꓪ ꓠꓬ ꓐꓯ ꓘꓶꓽ ꓕꓱ ꓟ ꓠꓬ ꓮꓸ ꓔꓳꓸ ꓥ ꓐꓷˍ꓿ ꓕꓱ ꓗꓪ ꓬ-ꓗꓴ ꓕꓳ ꓗꓪ ꓡꓳꓸ ꓠꓬꓲ ꓡꓯ꓾ ꓬ-ꓗꓴ ꓕꓳ 3 ꓕꓱ ꓗꓪ ꓡꓳꓸ ꓠꓬꓲ ꓡꓯ꓿ ꓬ-ꓗꓴ ꓕꓳ 3 ꓕꓱ 1 ꓝꓲꓸ ꓗꓪ ꓐꓰ 6 ꓝꓲꓸ ꓗꓪ ꓛꓲ ꓥꓪ ꓠꓴ ꓵ ꓠꓲ ꓕꓱ ꓗꓪ ꓕꓱ ꓡꓱ ꓐꓯˍ꓿ ꓬꓲꓼ ꓤ ꓠꓬꓲ ꓤ ꓐꓴ ꓣꓳ ꓟꓸ ꓢꓴ ꓠꓬ ꓪ ꓜꓲ ꓡꓲꓽˍ ꓟ ꓐꓯ ꓟꓴ ꓟꓯꓻ ꓠꓯꓹ ꓟ ꓣꓳ ꓢꓷꓸˍ ꓠꓬꓲ ꓟꓸ ꓒ ꓮꓽ ꓟꓬꓹ ꓣꓳ ꓕꓽ ꓬꓰ꓿ ꓮ ꓡꓲꓳ ꓐꓯ ꓠꓬ ꓣꓳ ꓮꓽ ꓙꓵ ꓠꓬ ꓮꓽ ꓟꓬꓹ ꓧꓪꓹ ꓛꓲ ꓗꓷ ꓠꓬꓲꓳ꓿ ꓮꓽ ꓟ ꓥ ꓟꓲ ꓬꓲ ꓐꓯˍ ꓟ ꓟꓽ ꓛꓬꓻ ꓡꓰ ꓐꓷˍ ꓠꓬꓲ ꓬꓲ ꓠꓽ ꓜꓳꓽ ꓓꓰ ꓡꓰ ꓢꓴ ꓥ ꓢꓲ ꓕꓲ ꓖꓳ ꓓꓱ ꓡꓱꓸꓼ ꓔꓯ ꓙꓵꓽ ꓐ ꓡ ꓡꓳ꓿ ꓮꓸ ꓟꓴꓽ ꓠꓬ ꓣꓳꓽ ꓔꓯ ꓒꓵꓽ ꓛꓳ ꓠꓹ ꓟ ꓬꓲ ꓟꓷꓽ ꓠꓷꓹ ꓗꓪ ꓮꓸ ꓟꓴꓽ ꓘꓳꓽ ꓓꓻ ꓗꓷ ꓗꓷ ꓠꓬ ꓬꓲ ꓕꓲ ꓖꓳ ꓓꓱ ꓡꓱꓸꓼ ꓔꓯ ꓣꓳꓽ ꓡꓰ ꓙꓵꓽ ꓐ ꓡ ꓟ ꓥ ꓡꓳ꓿ ꓡꓲ ꓔꓯˍ ꓟꓲ ꓓꓵꓽ ꓙꓽ ꓠꓬꓲ꓿ ꓡꓲ ꓓꓽ ꓟ ꓔꓯ ꓠꓬ ꓟꓲꓽ ꓦꓲ ꓓꓽ ꓟ ꓡꓲꓽˍ ꓡꓰ ꓙꓱꓽ ꓔꓯꓹ ꓙꓰ ꓓꓻˍ ꓟ ꓥ ꓟꓲ ꓡꓲ ꓚꓳ ꓓꓴ ꓬꓲ ꓧꓶꓸ ꓤ ꓡꓲ ꓙꓵꓽ ꓒ ꓮ ꓡꓲ ꓗꓪ ꓙꓰ ꓝꓲ ꓠꓲꓹ ꓫꓵˍ ꓠꓬ ꓖꓳ ꓗꓪ ꓚꓳ ꓙꓰˍ ꓝꓲˍ ꓡꓳ꓿ ꓡ ꓛꓱˍ ꓟꓲ ꓖꓳ ꓓꓱ ꓗꓪ ꓟ ꓡꓯꓼ ꓗꓸ ꓬꓲ ꓧꓶꓸ ꓤ ꓥ ꓢꓲ ꓬꓲ ꓓꓽ ꓟ ꓘꓶꓽ ꓘꓹ ꓡꓳ꓿ ꓮꓸ ꓔꓳꓸ ꓘꓳ ꓟꓴꓽ ꓜꓲꓼ ꓕꓲ ꓟ ꓡꓰ ꓢꓲꓹ ꓠꓯ ꓓꓽ ꓟ ꓔꓯ ꓛꓳ ꓐꓬ ꓡꓰˍ ꓟ ꓔꓯ ꓓꓵꓽ ꓙꓽ ꓠꓬꓲ꓿ ꓡ ꓛꓴ ꓠꓬꓲ ꓮꓸ ꓔꓳꓸ ꓥ ꓢꓲ ꓖꓳ ꓓꓱ ꓡꓯꓼ ꓗꓸ ꓗꓳ ꓡꓳ ꓗꓪ ꓥꓶ ꓓꓰˍ ꓟ ꓡꓯꓼ ꓗꓸ ꓥ ꓠꓬꓲ꓾ ꓕꓲ ꓖꓳ ꓓꓱ ꓡꓱꓸꓼ ꓔꓯ ꓟꓽ ꓫꓬꓻ ꓟ ꓗꓷ ꓡꓰ ꓝꓲˍ ꓟ ꓗꓪ ꓐꓰ ꓕꓲ ꓤꓶꓻ ꓡꓱꓸꓼ ꓔꓯ ꓛꓬꓼ ꓟꓵꓽ ꓮꓸ ꓔꓳꓸ ꓓꓳꓼ ꓐꓬ ꓡꓰ ꓝꓲ ꓐ ꓡ ꓡꓳ꓿ ꓮ ꓠꓯ ꓕꓱ ꓡꓱ ꓐꓯ ꓐ ꓣꓳ ꓜꓴꓻ ꓟ ꓠꓽ ꓟꓷꓽ ꓠꓷꓹ ꓟ ꓠꓽ ꓗꓹ ꓟ ꓠꓲ ꓦꓰꓽ ꓢꓲ ꓠꓬꓲ ꓠꓹ ꓔ ꓪ ꓡꓰ ꓔ ꓥ꓿ ꓖꓯ ꓕꓱ ꓡꓱ ꓕꓱ ꓗꓷ ꓕꓱ ꓡꓱ ꓕꓱ ꓟꓶ ꓡ ꓐꓯ ꓕꓽ ꓣꓳ ꓜꓴꓻ ꓟ ꓡꓰ ꓡꓯ ꓐꓯ ꓐꓯ ꓠꓲꓹ ꓫꓵˍ ꓟ ꓠꓬꓲ ꓬꓲ ꓙꓲ ꓖꓴ ꓟꓽ ꓙꓳ ꓫꓵꓽ ꓔꓯ ꓫꓸ ꓕꓱ ꓔꓯ ꓐꓯ ꓠꓬꓲ ꓫꓵꓽ ꓥ ꓐꓷˍ ꓥ꓿ ꓔꓯ ꓗꓪ ꓐꓯ ꓠꓬ ꓐꓯ ꓘꓶꓽ ꓠꓬ ꓮ ꓟꓬ ꓟꓽ ꓞꓲ ꓪꓽ ꓠꓬꓲˍ ꓟ ꓑꓶꓸ ꓓꓴ ꓮꓸ ꓫꓵ ꓔꓯ ꓔꓯꓹ ꓐꓯ ꓠꓬ ꓮꓸ ꓔꓳꓸ ꓕꓲ ꓟ ꓔꓯ ꓔꓯꓹ ꓐꓷ ꓟ ꓥ꓿ ꓮꓸ ꓔꓳꓸ ꓠꓬ ꓕꓱ ꓪꓵꓼ ꓕꓲ ꓧꓶꓹ ꓥ ꓟꓲ ꓢꓲꓹ ꓠꓯ ꓓꓽ ꓟ ꓟꓲ ꓬꓲ ꓓꓳꓼ ꓐꓬ ꓡꓰ꓿ ꓝꓮꓲ ꓠꓬ ꓮꓸ ꓟꓴꓽ ꓘꓳꓽ ꓓ ꓥ ꓕꓱ ꓪꓵꓼ ꓕꓲ ꓟ ꓥ ꓟꓲ ꓕꓲ ꓛꓱꓽ ꓚꓳ ꓐꓯ ꓠꓬ ꓮꓸ ꓟꓴꓽ ꓟ ꓖꓶ ꓬꓲ ꓠꓻ ꓠꓲ ꓜꓲꓽ ꓟꓽ ꓘꓴꓽ ꓥꓳ ꓢꓯꓸ ꓕꓱ ꓡꓱ ꓚꓳ ꓡ ꓪ꓿ ꓝꓮꓲ ꓠꓬ ꓡꓲ ꓚꓳ ꓓꓴ ꓐꓯ ꓟ ꓠꓬ ꓙꓳ ꓙꓳ ꓬꓲ ꓐꓲ ꓬꓲ ꓙꓽ ꓟ ꓔꓯ ꓐꓱ ꓫꓵ꓿ ꓬꓲ ꓙꓽ ꓟ ꓠꓬ ꓮ ꓡꓲ ꓚꓳ ꓠꓬ ꓖꓳ ꓡꓱ ꓖꓳ ꓡꓱ ꓕꓱ ꓡꓱ ꓚꓳ ꓡꓳ ꓫꓬ ꓠꓯ ꓖꓳ ꓗꓪ ꓟ ꓬꓲ ꓫꓵꓸ ꓒ ꓟ ꓠꓯ ꓖꓳ ꓡꓱ ꓚꓳ ꓫꓵ꓿ ꓖꓳ ꓟ ꓫꓱ ꓫꓱ ꓣꓳ ꓟꓷꓽ ꓠꓷꓹ ꓕꓱ ꓟ ꓥ ꓟꓲ ꓙ ꓟꓳ ꓠꓽ ꓔ꓿ ꓣꓳ ꓐꓯ ꓘꓶꓽ ꓕꓱ ꓟ ꓠꓬ ꓮꓸ ꓔꓳꓸ ꓥ ꓟ ꓑꓶꓸ ꓓꓴ ꓣꓳ ꓟꓽ ꓙ ꓟꓳ ꓠꓬ ꓪ ꓬꓰ ꓪ ꓙꓳ ꓣꓳ ꓚꓲ ꓛꓬ ꓖꓳ ꓓꓱ ꓔꓯ ꓙꓳ ꓛꓬ ꓟꓬ ꓗꓪ ꓛꓲ ꓐꓬ ꓓꓳ ꓡ ꓝꓲ ꓐ ꓡ ꓥ ꓐꓯ ꓟ ꓑꓶꓸ ꓓꓴ ꓣꓳ ꓫꓸ ꓕꓱ ꓘꓶꓽ ꓕꓱ ꓟ ꓠꓬ ꓮ ꓟꓬ ꓟꓽ ꓞꓲ ꓣꓳ ꓚꓳ ꓫꓵꓽ ꓐꓯ ꓘꓶꓽ ꓕꓲ ꓟ ꓥꓳ꓿ ꓣꓳ ꓢ ꓓꓰ ꓢꓲ ꓗꓴꓸ ꓦꓬꓼ ꓠꓬꓲ ꓗꓪ ꓟꓴꓽ ꓖꓪ ꓕꓲ ꓚꓱꓹ ꓠꓴ ꓪꓽ ꓑ ꓙꓽ ꓟꓽ ꓑ ꓙꓽ ꓟ ꓢꓷ ꓥꓪ ꓐꓯ ꓔꓬ ꓟ ꓔꓯ ꓬꓰ-ꓢꓴ ꓑ ꓙꓽ ꓡꓳ꓿ ꓬꓲ ꓕꓳ ꓶ ꓗꓪ ꓙꓲ ꓐꓳ ꓔ ꓟꓽ ꓢꓷ꓿ ꓟꓽ ꓢꓷ ꓐꓽ ꓫꓸ ꓠꓲꓽ ꓠꓬ ꓔꓯ ꓟꓸ ꓖꓶ ꓠꓲ ꓖꓳ ꓡꓱ ꓠꓬꓲ ꓐꓯ ꓘꓶꓽ ꓕꓱ ꓟ ꓠꓬ ꓮ ꓟꓬ ꓟꓽ ꓞꓲ ꓣꓳ ꓚꓱꓹ ꓫꓵꓽ ꓥ ꓟ ꓑꓶꓸ ꓓꓴ ꓣꓳ ꓫꓸ ꓕꓱ ꓘꓶꓽ ꓕꓱ ꓟ ꓠꓬ ꓣꓳ ꓮꓽ ꓘꓶꓸ ꓐꓰ ꓮꓽ ꓘꓶꓸ ꓙ ꓟꓳ ꓠ ꓗꓹ꓿ ꓞꓳ ꓟꓳ ꓐꓯ ꓜꓴ ꓕꓲ ꓘꓶꓽ ꓙꓳ ꓥ ꓔꓲ ꓬꓰ ꓔꓲ ꓗꓷ ꓠꓬ ꓡꓽ ꓟꓽ ꓠ ꓐꓯ ꓕꓲ ꓘꓶꓽ ꓙꓳ꓿ ꓖꓳ ꓡꓱ ꓐꓯ ꓘꓶꓽ ꓕꓱ ꓟ ꓣꓳ ꓫꓸ ꓕꓱ ꓟ ꓠꓯꓸꓼ ꓗꓪ ꓣꓳ ꓖꓶ ꓠꓲ ꓮꓽ ꓘꓶꓸ ꓐꓰ ꓮꓽ ꓘꓶꓸ ꓙ ꓟꓳ ꓢꓲ ꓫꓸ ꓕꓱ ꓠ ꓔ ꓐꓷ꓿ ꓮ ꓟꓶ ꓢꓷꓸ ꓠꓲꓹ ꓙꓳ ꓢꓴ ꓐꓴ ꓡꓰ ꓟꓵꓽ ꓪꓴꓽ ꓗꓪ ꓢꓯꓼ ꓕꓱ ꓟ ꓓꓽ ꓠꓲ ꓕꓽ ꓠꓬ ꓙꓳ꓿ ꓮ ꓟꓬ ꓟꓽ ꓞꓲ ꓐꓯ ꓘꓶꓽ ꓐꓯ ꓖꓴ ꓟꓽ ꓓ ꓞꓳ ꓤ ꓔꓯ ꓞꓳ ꓤ ꓢꓯꓼ ꓡꓯꓼ ꓓꓽ ꓟꓶ ꓓ ꓕꓱ ꓡꓱ ꓐꓯ꓿ ꓪꓴ-ꓢ ꓕꓳ ꓶ ꓗꓪ ꓖꓶ ꓠꓲ ꓬꓲ ꓟꓶꓽ ꓗꓪ ꓡꓰ ꓐꓯ꓾ ꓠꓴ ꓪꓽ ꓐꓯ ꓘꓶꓽ ꓕꓱ ꓟ ꓠꓲ ꓥ ꓠꓲ ꓐꓯ ꓟꓴ ꓘꓶꓽ ꓓꓴ ꓥ ꓐꓯˍ ꓟ ꓣꓳ ꓬꓰˍ ꓟ ꓡꓰ ꓟꓽ ꓥ ꓢꓴ ꓖꓳ ꓡꓱ ꓐꓯ ꓘꓶꓽ ꓕꓱ ꓟ ꓗꓪ ꓐꓰ ꓐꓯ ꓟꓴ ꓘꓶꓽ ꓡ ꓓꓴ ꓬꓲ ꓚꓱꓹ ꓕꓲ ꓟ ꓙꓳˍ ꓟ ꓑꓶꓸ ꓓꓴ ꓠꓬꓲꓸ ꓟꓲ ꓣꓳ ꓮ ꓡꓲ ꓫꓸ ꓕꓱ ꓓꓴ ꓥ ꓪ꓿ ꓚꓱ ꓒꓯꓹ ꓐꓴ ꓢꓴ ꓔꓯ ꓖꓳ ꓥꓳꓽ ꓫꓸ ꓕꓱ ꓓꓴ ꓥ꓾ ꓢꓴ ꓔꓯ ꓗꓶꓸ ꓥꓳꓽ ꓫꓸ ꓕꓱ ꓓꓴ ꓥ꓾ ꓟꓽ ꓔꓱꓹ ꓟꓴꓽ ꓢꓲ ꓙ ꓟꓳ ꓙ ꓓꓴ ꓥ꓿ ꓖꓳ ꓡꓱ ꓟꓲ ꓕꓽ ꓟꓲ ꓡꓰ ꓝꓲ ꓐꓳ ꓚꓲ ꓢꓴ ꓕꓲ ꓣꓳ ꓙꓳˍ ꓥ꓿ ꓖꓳ ꓡꓱ ꓠꓬꓲ ꓐꓳ ꓚꓲ ꓡ ꓕꓰ ꓠꓴ ꓖꓳ ꓕꓲ ꓠꓬ ꓖꓳ ꓡꓱ ꓕꓱ ꓕꓯ ꓠꓬꓲ ꓕꓲ ꓠꓬ ꓕꓱ ꓕꓱ ꓕꓯ ꓗꓪ ꓐꓳ ꓦꓴ ꓕꓯ ꓐꓯ ꓕꓯ ꓣꓳ ꓠꓬ ꓮꓸ ꓫꓵ ꓡꓯꓽ ꓘꓹ ꓓꓴ ꓟꓽ ꓙꓳ ꓗꓷ ꓡꓰ ꓥ꓿ ꓖꓳ ꓟ ꓐꓴ ꓓꓴ ꓛꓳꓽ ꓒꓯꓹ ꓐꓴ ꓣꓳ ꓠꓬ ꓟꓷꓽ ꓠꓷꓹ ꓙꓳˍ ꓥ꓿ ꓖꓳ ꓡꓱ ꓡꓯꓼ ꓐꓯ ꓟꓲ ꓫꓸ ꓕꓱ ꓘꓶꓽ ꓕꓱ ꓟ ꓮꓽ ꓘꓶꓸ ꓣꓳ ꓚꓬ ꓐꓷ꓿ ꓫꓸ ꓕꓱ ꓗꓷ ꓗꓷ ꓠꓯꓸ ꓠꓬ ꓲꓽ ꓡ ꓟꓽ ꓠꓸ ꓫꓵꓽ ꓥ ꓟ ꓑꓶꓸ ꓓꓴ ꓣꓳ ꓟꓽ ꓫꓸ ꓕꓱ ꓕꓯ ꓮ ꓡꓲ ꓫꓸ ꓕꓱ ꓓꓴ ꓥ ꓐꓯ ꓟ ꓖꓶ ꓣꓳ ꓮꓽ ꓘꓶꓸ ꓙ ꓟꓳ ꓠ ꓔ꓿ ꓕꓲ ꓧꓪꓹ ꓧꓪ ꓥꓪ ꓠꓴꓽ ꓖꓶ ꓕꓱ ꓡꓱ ꓗꓷ ꓡꓰ ꓙꓲꓽ ꓙꓲꓽ ꓫꓸ ꓕꓱ ꓐꓯ ꓖꓶ ꓟꓽ ꓥ ꓥ ꓦꓲ ꓢꓲ ꓟ ꓔꓯ ꓟꓽ ꓥ ꓥ ꓔꓲ ꓕꓱ ꓜꓰꓽ ꓬꓰ ꓐꓷ꓿ ꓕꓲ ꓧꓪꓹ ꓠꓲꓹ ꓟ ꓟ ꓗꓸ ꓠꓯ ꓪ ꓔꓲ ꓗꓸ ꓣꓳ ꓡꓯꓼ ꓖꓯ ꓕꓲ ꓧꓪꓹ ꓧꓪ ꓬꓲ ꓙꓲꓽ ꓟ ꓣꓳ ꓙꓲꓽ ꓙꓲꓽ ꓔꓲ ꓠꓴꓽ ꓠ ꓕꓱ ꓐꓯ ꓖꓶ ꓪꓴꓸ ꓡꓰ ꓔꓲ ꓟꓽ ꓥ ꓥ ꓔꓲ ꓓꓳ ꓡ ꓪ꓿ ꓠꓲꓹ ꓟ ꓟ ꓔꓯ ꓣꓳ ꓕꓱ ꓡꓰ ꓠꓲꓹ ꓟ ꓟ ꓔꓯ ꓛꓳ ꓞꓹ ꓐꓯ ꓡꓯꓼ ꓧꓪ ꓟꓽ ꓥ ꓥ ꓟ ꓡꓯ ꓐꓷ ꓓꓳ ꓡ ꓓꓰ ꓔ ꓐꓷ꓿ ꓖꓳ ꓡꓱ ꓠꓬꓲ ꓣꓳ ꓫꓸ ꓕꓱ ꓘꓶꓽ ꓕꓱ ꓟ ꓠꓬ ꓮ ꓟꓬ ꓟꓽ ꓞꓲ ꓒꓵꓽ ꓟ ꓑꓶꓸ ꓓꓴ ꓕꓱ ꓓꓳ ꓗꓸ ꓕꓯ ꓠꓬ ꓬꓲꓼ ꓡ ꓟꓽ ꓠꓹ ꓟ ꓑꓶꓸ ꓓꓴ ꓓꓵꓽ ꓙꓽ ꓢꓲ ꓣꓳ ꓫꓸ ꓕꓱ ꓪ ꓡꓰ ꓝꓲ ꓡꓯ ꓐꓰ ꓟꓸ ꓟꓲ ꓘꓳꓽ ꓗꓪ ꓣꓳ ꓔꓯ ꓕꓱ ꓡꓱ ꓢꓯꓼ ꓖꓶ ꓡ ꓥ꓿ ꓮ ꓟꓶ ꓢ ꓘꓶꓽ ꓕꓲ ꓘꓶꓽ ꓠꓬ ꓗꓳꓸ ꓡꓳ ꓡ ꓟ ꓬꓲ ꓙꓵꓻ ꓬꓲ ꓝꓲꓸ ꓕꓱ ꓟ ꓔꓯ ꓝꓮꓲ ꓣꓴ ꓟꓶ ꓟꓽ ꓠ ꓥꓳ꓿ ꓛꓳꓽ ꓒꓯꓹ ꓐꓴ ꓮ ꓛꓬ ꓬꓲ ꓛꓳꓽ ꓠꓴ ꓗꓳꓸ ꓡꓳ ꓡ ꓟ ꓥꓪꓽ ꓘꓳꓼ ꓕꓯ ꓠꓴ ꓬꓲꓼ ꓙꓰ ꓠꓲꓹ ꓫꓵˍ ꓠꓲꓹ ꓟ ꓟ ꓡꓰ ꓓꓵꓽ ꓙꓽ꓿ ꓠꓴ ꓖꓪ ꓕꓲ ꓧꓪꓹ ꓬꓲꓼ ꓙꓰ ꓠꓲꓹ ꓫꓵˍ ꓠꓴ ꓖꓳ ꓓꓱꓽ ꓟ ꓮ ꓡꓲ ꓗꓹ꓿ ꓖꓳ ꓡꓱ ꓕꓲ ꓗꓪ ꓡꓰ ꓐꓯˍ ꓗꓳꓸ ꓗꓪ ꓐꓯ ꓠꓲꓹ ꓫꓵˍ ꓟ ꓠꓬ ꓡ ꓞꓳ ꓗꓳꓸ ꓡꓳ ꓡ ꓟ ꓜꓶꓻ ꓕꓲ ꓟ ꓔꓯ ꓠꓬ ꓝꓮꓲ ꓕꓲ ꓧꓪꓹ ꓣꓴ ꓡ ꓟꓽ ꓠ ꓙꓳ ꓥ꓿ ꓬꓲꓼ ꓤ ꓠꓬꓲ ꓤ ꓐꓴ ꓡ ꓞꓳ ꓜꓶꓻ ꓕꓲ ꓟ ꓠꓴ ꓜꓶꓻ ꓥꓪ ꓜꓶꓻ ꓕꓲ ꓟ ꓠꓬ ꓮꓸ ꓙꓬ ꓬꓲꓻ ꓔꓬ ꓟ ꓫꓱ ꓫꓱ ꓓꓰ ꓥ ꓐꓷˍ꓿ ꓮꓸ ꓙꓬ ꓠꓬ ꓡꓳ ꓪꓴꓸ ꓗꓪ ꓐꓰ ꓙꓱ ꓐꓳ ꓬꓲ ꓑꓶꓸ ꓟꓽ ꓞꓷꓹ ꓬꓲ ꓔꓬ ꓮꓸ ꓙꓬ ꓟ ꓠꓽ ꓠꓬ ꓕꓲ ꓐꓯ ꓕꓯ ꓠꓽ ꓡ ꓟꓽ ꓠꓽ ꓡꓳ ꓟꓽ ꓥ꓿ ꓬꓲ ꓑꓶꓸ ꓟꓽ ꓞꓷꓹ ꓕꓲ ꓡꓰ ꓓꓰ ꓖꓲ ꓠꓬꓲ ꓫꓵꓽ ꓥꓳ꓿ ꓖꓳ ꓡꓱ ꓠꓬꓲ ꓣꓳ ꓜꓶꓻ ꓦꓬꓼ ꓠꓬꓲ ꓕꓱ ꓟ ꓟꓲ 5 ꓘꓳꓼ ꓟ ꓕꓲ ꓫꓵ꓾ 20 ꓘꓳꓼ ꓟ ꓕꓲ ꓫꓵ꓾ 50 ꓘꓳꓼ ꓟ ꓕꓲ ꓫꓵ ꓞꓳ ꓤ ꓜꓶꓻ ꓟꓯꓸ ꓟꓯꓼ ꓕꓱ ꓡꓱ ꓓꓰ ꓙꓲꓽ ꓔꓬ ꓫꓵꓽ ꓥ ꓐꓷˍ ꓥ꓿ ꓖꓳ ꓡꓱ ꓞꓳ ꓤ ꓜꓶꓻ ꓔꓯ ꓚꓲꓸ ꓚ ꓠꓬꓲ ꓕꓯ ꓠꓬ ꓢ ꓜꓶꓻ ꓛꓲ ꓙꓳˍ ꓐꓷˍ꓿ ꓬꓲ ꓪꓴꓸ ꓕꓲ ꓜꓶꓻ ꓠꓯꓼ ꓠꓬ ꓤ ꓠꓱ ꓜꓶꓻ ꓦꓬꓼ ꓠꓬꓲ꓾ ꓤ ꓠꓱ ꓜꓶꓻ ꓦꓬꓼ ꓠꓬꓲ ꓕꓯ ꓠꓽ ꓮꓸ ꓫꓵ ꓡꓲ ꓟꓽ ꓢꓷꓸ ꓟ ꓤ ꓠꓹ ꓟ ꓓꓳ ꓠꓹ ꓟ ꓕꓲ ꓫꓵꓽ ꓓꓰ ꓢꓷꓸˍ꓿ ꓕꓲ ꓠꓬꓲ ꓕꓲ ꓠꓬꓲ ꓗꓹ ꓬꓲ ꓢꓲ ꓠꓲ ꓗꓹ ꓠꓬꓲ ꓟꓽ ꓖꓶ ꓕꓯ ꓦꓯꓸ ꓟꓶ ꓘꓶꓽ ꓠꓽ ꓗꓯꓼ ꓬꓲ ꓟꓶ ꓪ ꓮ ꓟ ꓡꓯ ꓖꓳꓼ ꓕꓱ ꓡꓱ ꓔꓳꓸ ꓔꓯ ꓮ ꓐ ꓮ ꓟ ꓙꓲˍ ꓟ ꓠꓯꓸꓼ ꓗꓪ ꓤ ꓠꓱ ꓜꓶꓻ ꓦꓬꓼ ꓠꓬꓲ ꓕꓱ ꓡꓱ ꓔꓬ꓿ ꓖꓳ ꓡꓱ ꓟꓲ ꓞꓳ ꓡꓯꓸ ꓜꓶꓻ ꓦꓬꓼ ꓠꓬꓲ ꓗꓪ ꓣꓳꓽ ꓬꓰ ꓡꓯ ꓔ ꓣꓳ ꓢꓯꓼ ꓕꓵꓼ ꓔ ꓠꓹ ꓟ ꓕꓲ ꓙꓵꓻ ꓥ ꓐꓷˍ ꓕꓲ ꓢꓲ ꓠꓲꓹ ꓢꓴ ꓢꓴ ꓖꓶ ꓙꓵꓻ ꓙꓵꓻ ꓢꓴ ꓟꓽ ꓥ꓿ ꓚꓳ ꓬꓲ ꓧꓪ ꓢꓴ ꓖꓶ ꓙꓵꓻ ꓙꓵꓻ ꓧꓪ꓿ ꓟꓽ ꓥ ꓐꓯ ꓞꓲ ꓟꓽ ꓥ ꓕꓯ ꓠꓬ ꓣꓳ ꓠꓬ ꓞꓲ ꓟꓳꓽ ꓡꓶꓸ ꓢꓷꓸ ꓠꓲꓹ ꓧꓪ ꓗꓹ ꓐꓯ ꓕꓽ ꓬꓲ ꓗꓹ꓿ ꓥꓪ ꓡꓰ ꓠꓲ ꓠꓬꓲꓸ ꓟꓬ ꓠꓯ ꓢꓷꓸ ꓠꓲꓹ ꓟ ꓟꓸ ꓟꓲ ꓟ ꓮꓽ ꓘꓶꓸ ꓢꓳ ꓠꓲꓹ ꓫꓵˍ ꓖꓳ ꓡꓱ ꓖꓶ ꓓꓵꓽ ꓙꓽ ꓓꓵꓽ ꓙꓽ ꓟꓽ ꓓ ꓠꓹ ꓮ ꓡꓲ ꓖꓶ ꓚꓲꓸ ꓟꓶ ꓟꓽ ꓓ ꓪꓳ ꓕꓱ ꓕꓳ ꓟ ꓘꓳꓽ ꓡ ꓕꓯ ꓮ ꓡꓲ ꓗꓹ ꓬꓰ ꓩꓴ ꓠꓲꓹ ꓗꓹ ꓡꓯ ꓠꓹ ꓮ ꓡꓲ ꓟꓽ ꓓꓳ꓿ ꓕꓱ ꓡꓱ ꓪꓰ ꓢꓴ ꓜꓲꓼ ꓓꓴ ꓤ ꓢꓴ ꓗꓹ ꓐꓰ ꓠꓯ ꓓꓻ ꓢꓲ ꓥ꓿ ꓖꓳ ꓡꓱ ꓟꓲ ꓕꓳ ꓢꓴ ꓕꓱ ꓡꓱ ꓓꓵꓽ ꓙꓽ ꓓꓵꓽ ꓙꓽ ꓢꓲ ꓠꓲ ꓑꓮꓲ ꓢꓲ ꓕꓱ ꓡꓱ ꓕꓳ ꓘꓳꓽ ꓗꓹ ꓐꓱ ꓫꓵꓽ ꓠꓽ ꓮ ꓡꓲ ꓬꓲ ꓟꓽ ꓠꓳ꓿ ꓟꓸ ꓐ ꓒꓲ ꓡꓰ ꓟꓴ ꓠꓲ ꓚꓲ ꓟꓸ ꓢꓲ ꓟꓴ ꓘꓴ ꓔꓳ ꓡꓰ ꓑꓲ ꓘꓴ ꓢꓲ ꓬꓲ ꓖꓳ ꓡꓱ ꓥꓪ ꓠꓴꓽ ꓜꓲ ꓠꓲ ꓟꓽ ꓓ ꓪ꓿ ꓕꓱ ꓡꓱ ꓗꓹ ꓐꓷ꓿ ꓖꓳ ꓡꓱ ꓠꓬꓲ ꓣꓳ ꓞꓳ ꓡꓯꓸ ꓜꓶꓻ ꓦꓬꓼ ꓠꓬꓲ ꓠꓯꓸꓼ ꓗꓪ ꓣꓳ ꓟꓽ ꓢꓯꓼ ꓕꓵꓼ ꓔ ꓠꓬ ꓞꓳ ꓟꓳꓽ ꓗꓷ ꓕꓯ ꓢꓲ ꓠꓲ ꓧꓶꓸ ꓕꓯ ꓞꓳ ꓡꓯꓸ ꓢꓳ ꓔ ꓟ ꓣꓱꓽ ꓠ ꓔ ꓪꓳ ꓫꓵꓽ ꓡꓳ ꓟ ꓥ꓿ ꓞꓲ ꓪꓴꓽ ꓕꓽ ꓠꓯ ꓣꓳ ꓞꓳ ꓟꓳꓽ ꓗꓷ ꓕꓯ ꓢꓲ ꓠꓲ ꓣꓱꓽ ꓠ ꓔ ꓪꓳ ꓫꓵꓽ ꓥꓳ꓿ ꓮ ꓕꓯ ꓣꓳ ꓟꓽ ꓔꓶ ꓔ ꓠꓬ ꓮꓸ ꓫꓵ ꓶꓼ ꓤ ꓟꓶ ꓥ꓿ ꓣꓳ ꓡ ꓜꓶꓽ ꓟꓽ ꓔꓶ ꓔ ꓠꓬ ꓧꓼ ꓟꓶ ꓟꓽ ꓓ ꓪꓳ ꓡꓯ꓿ ꓖꓳ ꓡꓱ ꓠꓬꓲ ꓣꓳ ꓞꓳ ꓡꓯꓸ ꓜꓶꓻ ꓦꓬꓼ ꓠꓬꓲ ꓠꓯꓸꓼ ꓗꓪ ꓣꓳ ꓢꓯꓼ ꓕꓵꓼ ꓠ ꓔ ꓟ ꓠꓬ ꓟꓲ ꓠꓯ ꓢꓷꓸ ꓠꓲꓹ ꓙꓲˍ ꓟ ꓢꓷꓸ ꓠꓲꓹ ꓧꓪ ꓣꓴ ꓠꓽ ꓟ ꓬꓲ ꓝꓲꓸ ꓕꓯ ꓥ ꓟ ꓕꓲ ꓟ ꓥ ꓐꓷˍ꓿ ꓞꓲ ꓪꓴꓽ ꓡ ꓕꓯ ꓢꓲ ꓠꓲ ꓖꓳ ꓫꓵꓽ ꓬꓰ ꓗꓹ ꓐꓰ ꓬꓰ ꓗꓹ ꓐꓰ ꓫꓵꓽ ꓠꓯ ꓬꓲ ꓙꓲ ꓟ ꓖꓽ ꓟꓽ ꓟꓶ ꓐꓴ꓿ ꓪꓴꓸ ꓕꓲ ꓝꓲꓸ ꓠꓲ ꓢꓯꓼ ꓕꓵꓼ ꓠ ꓠꓹ ꓟ ꓬꓲ ꓙꓲ ꓡꓯꓼ ꓕꓲ ꓬꓰ ꓠꓹ ꓟ ꓬꓲ ꓙꓲ ꓕꓲ ꓟ ꓥ ꓐꓷˍ꓿ ꓥꓪ ꓞꓳ ꓟꓳꓽ ꓕꓲ ꓣꓳ ꓕꓲ ꓐꓯ ꓡꓳ ꓫꓵꓽ ꓟ ꓠꓽ ꓠ ꓞꓳ ꓟꓳꓽ ꓕꓲ ꓣꓳ ꓐꓯ ꓡ꓿ ꓮ ꓠꓯ ꓥꓪ ꓜꓶꓻ ꓮ ꓡꓲ ꓧꓶꓸ ꓕꓯ ꓮꓽ ꓐ ꓠꓲ ꓟꓸ ꓟꓲ ꓟ ꓢꓷꓸ ꓠꓲꓹ ꓟ ꓢꓳ ꓢꓳ ꓐꓯ ꓕꓽ ꓢꓳ ꓚꓬ ꓐꓯ ꓕꓲ ꓡꓰ ꓕꓲ ꓟꓽ ꓗ ꓡꓳ ꓫꓵꓽ ꓠꓴ ꓑ ꓙꓽ ꓠꓬꓲ ꓑ ꓙꓽ ꓠꓬꓲ ꓟ ꓥ꓿ ꓖꓳ ꓡꓱ ꓟꓲ ꓮ ꓟꓬ ꓙꓬ ꓖꓳ ꓥ ꓟꓲ ꓮ ꓟꓬ ꓐꓲ ꓐꓲ ꓞꓰꓻ ꓟꓲ ꓠꓴ ꓜꓲ ꓟ ꓟꓲ ꓠꓯ ꓗꓳꓸ ꓕꓲ ꓛꓱꓽ ꓟꓽ ꓔꓬ ꓟ ꓠꓬ ꓕꓲ ꓗꓪ ꓟꓳꓼ ꓡꓳ ꓗꓳꓸ ꓛꓱꓽ ꓡꓳ ꓪ ꓟ ꓥ꓿ ꓟꓳꓼ ꓡꓳ ꓟꓳꓼ ꓡꓳ ꓢ ꓙꓲˍ ꓡꓳ ꓪ꓾ ꓟꓳꓼ ꓡꓳ ꓡꓲ ꓙꓲˍ ꓡꓳ ꓪ ꓥ ꓟꓽ ꓟꓶ ꓪ꓿ ꓖꓳ ꓡꓱ ꓠꓬꓲ ꓮ ꓡꓲ ꓕꓲ ꓙꓵꓻ ꓗꓪ ꓡꓰ ꓔ ꓟ ꓬꓲ ꓙꓵꓻ ꓕꓲ ꓟ ꓔꓯ ꓣꓳ ꓟꓽ ꓣꓳ ꓔ ꓔꓯ ꓖꓳ ꓗꓪ ꓖꓶ ꓣꓳ ꓚꓱꓹ ꓖꓰ ꓟꓽ ꓠ ꓓꓵꓽ ꓙꓽ ꓟ ꓡꓰ ꓥꓳ ꓬꓰ ꓟꓽ ꓠ ꓪ ꓟ ꓥ꓿ ꓮ ꓠꓬꓲ ꓓꓵꓽ ꓙꓽ ꓡꓰ ꓠꓲ ꓣꓳ ꓓꓯ ꓓꓵꓽ ꓙꓽ ꓗꓹ ꓟ ꓓꓰ ꓥꓳ꓿ ꓬꓲ ꓐꓶꓸ ꓕꓲ ꓫꓵꓽ ꓬꓰ ꓟꓽ ꓠ ꓪ꓾ ꓬꓲ ꓐꓶꓸ ꓕꓲ ꓝꓸ ꓡꓰ ꓡ ꓟꓽ ꓠ ꓪ꓾ ꓬꓲ ꓐꓶꓸ ꓕꓲ ꓝꓸ ꓣꓳ ꓢꓯꓼ ꓕꓵꓼ ꓠꓹ ꓟ ꓬꓲ ꓙꓵꓽ ꓟ ꓖꓳ ꓡꓰ ꓪ꓿ ꓗꓴ ꓟ ꓑꓶꓸ ꓓꓴ ꓗꓳ ꓡꓳ ꓡ ꓟ ꓜꓶꓻ ꓦꓬꓼ ꓠꓬꓲ ꓕꓲ ꓟ ꓠꓬ ꓣꓳ ꓮꓽ ꓘꓶꓸ ꓐꓰ ꓮꓽ ꓘꓶꓸ ꓣꓳ ꓕꓱ ꓡꓱ ꓙꓽ ꓜꓲꓼ ꓠ ꓔ ꓫꓵꓽ ꓥ ꓐꓷˍ ꓥ꓿ ꓮꓽ ꓢꓴ ꓐꓯˍ ꓟ ꓡꓰ ꓐꓰ ꓣꓳ ꓬꓲ ꓙꓲꓻ ꓙꓳˍ ꓕꓯ ꓣꓳ ꓧꓶꓽ ꓐꓲꓼ ꓟꓽ ꓔꓶ ꓠꓬ ꓧꓶꓽ ꓐꓲꓼ ꓛꓲˍ ꓪ ꓟꓽ ꓓ ꓟ ꓥ꓿ ꓬꓲ ꓙꓲꓻ ꓙꓳˍ ꓕꓯ ꓣꓳ ꓘꓶꓽ ꓫ ꓟꓽ ꓔꓶ ꓠꓬ ꓘꓶꓽ ꓫ ꓣꓳ ꓧꓽ ꓟꓶ ꓟꓽ ꓓ꓿ ꓮꓸ ꓫꓵ ꓐꓴ ꓓꓴ ꓡ ꓞꓳ ꓜꓶꓻ ꓕꓱ ꓟ ꓠꓯ ꓕꓲ ꓞꓲꓼ ꓕꓲ ꓑ ꓙꓳ ꓫꓵꓽ ꓟꓽ ꓥ ꓐ ꓕꓰ ꓡ ꓞꓳ ꓜꓶꓻ ꓦꓬꓼ ꓠꓬꓲ ꓕꓱ ꓟ ꓠꓯ ꓕꓱ ꓚꓲꓸ ꓚꓬꓹ ꓠꓯ ꓓꓵꓽ ꓙꓳ ꓙꓳ ꓔ ꓟꓽ ꓥ ꓕꓰ ꓟꓴꓽ ꓖꓪ ꓕꓳ ꓗꓴꓸ ꓞꓲ ꓕꓱ ꓗꓪ ꓡꓳꓸ ꓠꓬꓲ ꓡꓯ꓿ ꓠꓴ ꓡ ꓠꓴ ꓙꓳ ꓕꓲ ꓞꓲꓼ ꓕꓲ ꓑ ꓕꓲ ꓦ ꓘꓳꓼ ꓫꓵ ꓠꓬꓹ ꓗꓷ ꓠꓽ ꓕꓲ ꓕꓶꓻ ꓕꓽ ꓓꓵꓽ ꓙꓽ ꓔꓯ ꓗꓪ ꓐꓯ ꓖꓶ ꓡ ꓟ ꓔꓯ ꓗꓪ ꓓꓵꓽ ꓙꓽ ꓟꓶ ꓟꓶ ꓐꓯˍ ꓟ ꓗꓴꓸ ꓞꓲ ꓕꓱ ꓞꓲ ꓝꓲ ꓗꓪ ꓥꓪ ꓠꓴꓽ ꓕꓲ ꓜꓶꓻ ꓠꓬ ꓫꓵꓽ ꓞꓲ ꓘꓳꓼˍ ꓡꓰ ꓥ ꓢꓲ ꓢꓯꓼ ꓙꓳ ꓐꓷˍ ꓠꓬ 80 ꓘꓳꓼˍ ꓟꓲ ꓙꓳˍ ꓥꓳ꓿ ꓖꓳ ꓡꓱ ꓥ ꓟꓲ ꓠꓲꓹ ꓫꓸ ꓟꓬ ꓫꓸ ꓟ ꓐꓰ ꓢꓯꓼ ꓕꓵꓼ ꓪꓴꓽ ꓧꓶˍ ꓟ ꓟꓬꓽˍ ꓡꓳ꓿ ꓟꓶ ꓤ ꓟꓽ ꓥ ꓠꓬ ꓥꓪ ꓠꓴꓽ ꓠꓽ ꓡꓳꓹ ꓬꓰ ꓢꓲ ꓐꓬꓱꓻ ꓙꓰˍ ꓥꓳ꓿ ꓕꓲ ꓣꓳ ꓓꓵ ꓡꓯꓼ ꓠꓬꓲꓳ ꓡ ꓟ ꓕꓲ ꓠꓬꓲ ꓡꓰ ꓕꓲ ꓠꓬꓲ ꓥ ꓧꓪꓽ ꓗꓴ ꓓꓵ ꓡꓳꓹ ꓬꓰˍ ꓟ ꓦꓬꓼ ꓠꓬꓲ ꓥꓳ꓿ ꓖꓳ ꓡꓱ ꓕꓲ ꓗꓪ ꓓ-ꓪꓵ ꓟꓴꓽ ꓖꓪ ꓐꓳ ꓒ ꓕꓱ ꓕꓲ ꓣꓳ ꓐꓯ ꓠꓬ ꓡ ꓞꓳ ꓜꓲ ꓠꓯꓼ ꓠꓯ 70 ꓘꓳꓼ ꓓꓰ ꓥ ꓐꓷ ꓙꓳ꓿ ꓖꓳ ꓟ ꓠꓯꓼ ꓠꓯ ꓕꓲ ꓣꓳ ꓮ ꓓꓯ ꓐꓯ ꓠꓬꓲ ꓫꓵꓽ ꓟ ꓟꓲ ꓠꓯ ꓜꓶ ꓡ ꓞꓳ ꓜꓲ ꓕꓲ ꓡꓰ ꓙꓽ ꓜꓲ ꓮ ꓡꓲ ꓐꓯ ꓡꓳ ꓟꓲ ꓥꓳ ꓐꓯ ꓓꓯ ꓠꓯ ꓑꓯꓸ ꓟꓬꓼ ꓐꓯ ꓠꓹ ꓟ ꓥ ꓕꓲ ꓡꓰ ꓬꓲ ꓙꓶ ꓓꓯ ꓢꓳꓸ ꓡ ꓕꓯ ꓠꓬ ꓡ ꓞꓳ ꓜꓲ ꓟ ꓠꓬ 70 ꓘꓳꓼ ꓔꓲ ꓥ ꓐꓷˍ ꓙꓳ꓿ ꓮ ꓐꓯ ꓥ ꓖꓶ 70 ꓘꓳꓼ ꓕꓯ ꓢꓲ ꓟꓲꓽ ꓟ ꓬꓰ ꓗꓹ ꓓꓴ ꓥ ꓟꓽ ꓥ ꓐꓳ ꓛꓳ ꓒꓯꓹ ꓐꓴ꓿ ꓙꓰ ꓥꓳ ꓟ ꓔꓳꓹ ꓡ ꓢꓲ ꓟꓲꓽ ꓬꓰ ꓐꓯ ꓬꓰ ꓟꓽ ꓠ ꓪ꓿ ꓖꓳ ꓡꓱ ꓠꓬꓲ ꓣꓳ ꓠꓬꓲꓸ ꓟꓲ ꓢꓯꓸ ꓔꓬ ꓕꓯ ꓣꓳ ꓢꓯꓼ ꓙꓳˍ ꓕꓯ ꓬꓰ ꓠꓹ ꓟ ꓬꓲ ꓙꓵꓻ ꓠꓬ ꓠꓬꓲꓸ ꓟꓲ ꓮ ꓡꓲ ꓐꓯ ꓟꓲꓽ ꓬꓰ ꓟꓽ ꓐ ꓡ ꓢ ꓘꓪ ꓛꓲ ꓡ ꓐꓰ ꓢꓲꓽ ꓫꓬ ꓕꓳ ꓗꓪ ꓕꓱ ꓡꓱ ꓐꓯˍ ꓥ꓿ ꓢ ꓘꓪ ꓛꓲ ꓡ ꓟ ꓠꓬꓲ ꓠꓬꓲꓽ ꓫꓵꓽ ꓙꓳˍ ꓢ ꓫꓵꓽ ꓡꓰ ꓓꓵꓽ ꓙꓽ ꓓꓳ ꓓꓳ꓿ ꓕꓲ ꓠꓬ ꓫꓸ ꓙꓵˍ ꓟ ꓦꓬꓼ ꓠꓬꓲ ꓗꓸ ꓧꓪ ꓟ ꓦꓬꓼ ꓠꓬꓲ ꓓꓽ ꓖꓶ ꓟꓲꓽ ꓬꓰ ꓟꓽ ꓠ ꓪ꓿ ꓕꓲ ꓠꓬ ꓣꓳ ꓜꓶꓻ ꓡꓳꓹ ꓬꓰ ꓖꓶ ꓟꓲꓽ ꓬꓰ ꓟꓽ ꓠ ꓪ꓿ ꓬꓰ-ꓢꓴ ꓡ ꓟ ꓦꓬꓼ ꓠꓬꓲ ꓗꓪ ꓛꓲ ꓡ ꓟꓲ ꓟꓲꓽ ꓬꓰ ꓠꓯꓹ ꓟ ꓙꓲ ꓖꓴ ꓡꓰ ꓪ꓿ ꓖꓳ ꓡꓱ ꓠꓬꓲꓸ ꓟꓲ ꓣꓳ ꓜꓶꓻ ꓦꓬꓼ ꓠꓬꓲ ꓠꓯꓸꓼ ꓗꓪ ꓣꓳ ꓜꓶꓻ ꓔꓯ ꓣꓳ ꓓꓵꓽ ꓙꓽ ꓢꓲ ꓬꓰ ꓠ ꓔ ꓥ꓿ ꓔꓱ ꓗꓪ ꓟꓴꓽ ꓖꓪ ꓕꓳ 49 ꓕꓱ 12 ꓝꓲꓸ ꓗꓪ ꓥ ꓟꓲ ꓖꓳ ꓡꓱ ꓠꓬꓲ ꓞꓳ ꓤ ꓠꓬ ꓐꓳ ꓶ ꓮ ꓟꓬ ꓙꓳˍ ꓟꓲ ꓫꓵꓻ ꓓꓴˍ ꓡꓰ ꓥꓳ꓿ ꓦꓵꓻ ꓙꓱꓽ ꓠꓲꓹ ꓙꓱꓽˍ ꓡꓰ ꓐꓰ ꓟꓶꓽ ꓬꓰ ꓓꓴ ꓥꓳ꓿ ꓡ ꓞꓳ ꓜꓶꓻ ꓦꓬꓼ ꓠꓬꓲ ꓐꓯˍ ꓟ ꓕꓱ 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 ꓙꓰ ꓔꓬ ꓟ ꓑꓶꓸ ꓓꓴ ꓛꓳ ꓒꓯꓹ ꓐꓴ꓿ ꓣꓳ ꓠꓬꓲꓸ ꓟꓲ ꓢꓯꓼ ꓙꓳˍ ꓕꓯ ꓣꓳ ꓬꓰ ꓠ ꓔ ꓟ ꓟꓬꓽ ꓘꓶꓸ ꓙꓳ ꓥ꓿ ꓔꓱ ꓗꓪ ꓣꓳ ꓮ ꓪꓴ ꓟꓸ ꓒ ꓡꓲ ꓟꓯꓹ ꓜꓲ ꓠꓲ ꓐꓯ ꓖꓶ ꓡꓳ꓿ ꓬꓲ 80 ꓘꓳꓼ ꓟꓽ ꓞꓲ ꓙꓳ ꓙꓳ꓿ ꓖꓳ ꓡꓱ ꓥ ꓟꓲ ꓬꓲ ꓤ ꓠꓱ ꓠꓲ ꓠꓽ ꓐꓯ ꓫꓵꓽ ꓟꓽ ꓠꓽ ꓙꓳ꓿ ꓮꓸ ꓫꓵ ꓐꓴ ꓠꓴ ꓠꓽ ꓟꓽ ꓠꓽ ꓠꓲꓹ ꓟ ꓪꓴꓸ ꓠꓬꓲ ꓠꓽ ꓟꓽ ꓠꓳ ꓫꓬ ꓠꓯ ꓠꓲꓹ ꓟ ꓗꓪ ꓪꓴ-ꓢ ꓔꓯ ꓕꓲ ꓘꓶꓽ ꓤ ꓘꓳ ꓠꓹ ꓣꓱꓽ ꓙ ꓠꓲꓹ ꓫꓵꓽ ꓪꓴ-ꓢ ꓟꓽ ꓥ ꓠꓲꓹ ꓟ ꓕꓱ ꓡꓱ ꓙꓳ꓿ ꓗꓳ ꓡꓳ ꓡ ꓟ ꓗꓪ ꓟꓸ ꓒ ꓟꓳꓽ ꓕꓲ ꓟꓳꓻ ꓠ ꓔꓯ ꓖꓶ ꓜꓲꓼ ꓪ ꓓꓽ ꓮ ꓪꓳ ꓠꓴ ꓠꓽ 70 80 ꓘꓳꓼ ꓛꓲ ꓡꓳ ꓡꓰ ꓠꓴ ꓖꓶ ꓠꓽ ꓓꓻ ꓡꓰ ꓗꓷ ꓐꓯ ꓓꓽ ꓬꓰ ꓡꓰ ꓐꓯ ꓮ ꓠꓯ ꓮ ꓪꓳ ꓠꓽ ꓟꓽ ꓓ ꓠꓽ ꓟꓽ ꓓ꓿ ꓮ ꓟꓶ ꓧꓳ ꓠꓲꓹ ꓘꓶꓽ ꓡꓯꓼ ꓒꓯꓹ ꓧꓪ ꓠꓽ ꓟ ꓜꓲꓽ ꓛꓬ ꓪ ꓖꓳ ꓠꓲꓹ ꓞꓲꓼ ꓢꓯꓼ ꓕꓵꓼ ꓠꓽ ꓓ ꓥ ꓓꓰ ꓡꓰ ꓐꓯ ꓥ ꓠꓽ ꓥ ꓪꓴꓸ ꓡꓰ ꓖꓶ ꓢꓯꓼ ꓕꓵꓼ ꓠꓽ ꓟ ꓙꓲ ꓟ ꓠꓬ ꓣꓳ ꓐ ꓡ ꓟ ꓖꓳ ꓕꓲ ꓙꓲ ꓗꓪ ꓥ ꓐꓷˍ꓿ ꓖꓳ ꓡꓱ ꓠꓬꓲ ꓣꓳ ꓢꓯꓼ ꓙꓳˍ ꓟ ꓬꓲ ꓙꓲ ꓗꓪ ꓙꓲˍ ꓟ ꓟꓲꓽ ꓬꓰ ꓠꓹ ꓟ ꓢꓲ ꓒꓽ ꓟꓲꓽ ꓬꓰ ꓠꓹ ꓟ ꓬꓲ ꓙꓲ ꓥ ꓐꓷ꓿ ꓬꓲ ꓙꓲ ꓗꓳꓸ ꓠꓬ ꓖꓼ ꓟꓶ ꓟꓽ ꓓ꓿ ꓖꓳ ꓟ ꓐꓴ ꓓꓴ ꓗꓳꓸ ꓡꓳ ꓡ ꓟ ꓬꓲ ꓙꓲ ꓔꓯ ꓣꓳ ꓠꓬ ꓝꓮꓲ ꓪ ꓟꓽ ꓓ ꓟ ꓐꓴ ꓓꓴ ꓠꓬꓲꓸ ꓟꓲ ꓣꓳ ꓙꓳˍ ꓢꓰꓽ ꓟ ꓠꓬ ꓣꓳ ꓬꓰ ꓠ ꓣꓳ ꓢꓯꓼ ꓕꓵꓼ ꓠ ꓓ ꓫꓵꓽ ꓥ ꓐꓷ꓿ ꓠꓬꓲꓸ ꓟꓲ ꓣꓳ ꓙꓳˍ ꓟ ꓦꓬꓼ ꓠꓬꓲ ꓕꓱ ꓟ ꓠꓬ ꓣꓳ ꓬꓲꓻ ꓙꓲꓽ ꓙꓳˍ ꓟ ꓟꓲꓽ ꓐꓬꓱꓼ ꓘꓶꓽ ꓕꓲ ꓟ ꓥ ꓐꓷ꓿ ꓖꓳ ꓡꓱ ꓠꓬꓲ ꓗꓳꓸ ꓗꓳ ꓡꓳ ꓡ ꓟ ꓜꓶꓻ ꓦꓬꓼ ꓠꓬꓲ ꓠꓬ ꓝꓮꓲ ꓣꓳ ꓟꓽ ꓓ꓾ ꓝꓮꓲ ꓣꓳ ꓟꓶ ꓟꓽ ꓓ ꓟ ꓑꓶꓸ ꓓꓴ ꓠꓬꓲꓸ ꓟꓲ ꓣꓳ ꓙꓳˍ ꓟ ꓜꓶꓻ ꓗꓪ ꓬꓲ ꓙꓲ ꓖꓴ ꓙꓳˍ ꓟ ꓗꓪ ꓣꓱꓽ ꓪ ꓠꓹ ꓟ ꓣꓳ ꓕꓱ ꓡꓱ ꓢꓯꓼ ꓕꓵꓼ ꓗ ꓡꓯ ꓐꓰ ꓕꓱ ꓡꓱ ꓢꓯꓼ ꓖꓶ ꓠꓲꓹ ꓫꓵ ꓪ꓿ ꓮ ꓟꓶ ꓡꓰ ꓘꓶꓽ ꓕꓲ ꓘꓶꓽ ꓗꓪ ꓣꓳ ꓢꓯꓼ ꓖꓶ ꓠꓲꓹ ꓫꓵˍ ꓟ ꓠꓬ ꓫꓵꓻ ꓗꓷ ꓡꓰˍ ꓟ ꓮꓽ ꓐꓽ ꓮ ꓟ ꓠꓬ ꓝꓮꓲ ꓕꓲ ꓧꓪꓹ ꓟꓽ ꓙꓳ ꓡ ꓚꓰ꓿ ꓔꓲ ꓗꓪ ꓮꓽ ꓐꓽ ꓮ ꓟ ꓧꓪꓽ ꓗꓴ ꓓꓵꓽ ꓡꓳꓹ ꓬꓰ ꓢꓴ ꓮ ꓟꓲ ꓛꓱ ꓙꓳˍ꓿ ꓪꓴꓸ ꓟ ꓠꓯꓼ ꓠꓲ ꓡꓲ ꓢꓴ ꓪꓴꓸ ꓠꓬꓲ ꓜꓽ ꓛꓲ ꓐꓲ ꓕꓴ ꓐꓯˍ꓿ ꓪ ꓕꓯ ꓮꓸ ꓞꓲ ꓖꓶ ꓜꓽ ꓛꓲ ꓐꓲ ꓕꓴ ꓐꓷ꓾ ꓥ ꓖꓶ ꓜꓽ ꓛꓲ ꓐꓲ ꓕꓴ ꓐꓷ꓿ ꓳ ꓡꓱ ꓖꓶ ꓦ ꓡꓱ ꓐꓳ ꓓꓻ ꓟ ꓠꓲꓹ ꓟ ꓪꓴꓽ ꓓꓻ ꓟ ꓣꓳ ꓮꓽ ꓐꓽ ꓕꓲ ꓣꓳ ꓓꓰꓽˍ ꓥ ꓟ ꓥ꓿ ꓪꓴꓸ ꓟ ꓠꓬ ꓣꓳ ꓐꓹ ꓐ ꓪꓴ-ꓢ ꓥꓳ ꓥ꓿ ꓖꓳ ꓡꓱ ꓠꓬꓲ ꓫꓵꓻ ꓗꓷ ꓟ ꓮꓽ ꓐꓽ ꓟ ꓠꓬ ꓝꓮꓲ ꓕꓲ ꓧꓪꓹ ꓟꓽ ꓙꓳ ꓡ ꓚꓰ ꓐꓯˍ ꓟ ꓔꓯ ꓓꓵꓽ ꓙꓽ ꓠꓹ ꓟ ꓐꓱ ꓕꓱ ꓡꓱ ꓥꓳ ꓚꓱ ꓒꓯꓹ ꓐꓴ꓿ ꓢꓲ ꓫꓬ ꓕꓳ ꓗꓪ ꓚꓲ ꓛꓬ ꓠꓬ ꓪꓴ-ꓢ ꓠꓬ ꓠꓸ ꓐ ꓕꓲ ꓗꓪ ꓥꓳ꓾ ꓓ-ꓪꓴ ꓥꓳ ꓠꓸ ꓐ ꓪ ꓥ ꓪ꓿ ꓖꓳ ꓡꓱ ꓟꓲ ꓪꓴ-ꓢ ꓗꓪ ꓐꓰ ꓝꓸ ꓡ ꓟ ꓠꓽ ꓮꓽ ꓐꓽ ꓟ ꓔꓲ ꓥ ꓐꓷˍ ꓟ ꓕꓲ ꓚꓱ ꓒꓯꓹ ꓐꓴ꓾ ꓮꓽ ꓐꓽ ꓟ ꓔꓲ ꓥ ꓐꓷˍ ꓟ꓿ ꓠꓸ ꓐ ꓠꓬꓲꓽ ꓗꓪ ꓮꓽ ꓐꓽ ꓟ ꓕꓱ ꓟ ꓜꓯꓼ ꓐꓷ꓿ ꓮ ꓠꓱ ꓬꓲ-ꓢꓷ-ꓡꓰ ꓐꓴ ꓥ ꓟꓲ ꓮꓽ ꓐꓽ ꓮ ꓟ ꓔꓯ ꓒꓵꓽ ꓠꓹ ꓟ ꓬꓲ ꓪꓽ ꓕꓱ ꓡꓱ ꓟ꓿ ꓠꓬꓲꓸ ꓟꓲ ꓮꓽ ꓐꓽ ꓮ ꓟ ꓔꓯ ꓒꓵꓽ ꓚꓱꓹ ꓕꓱ ꓟ ꓠꓬ ꓣꓳ ꓡꓲ ꓢꓴ ꓓꓰꓽ ꓟꓳꓸ ꓫꓵꓽ ꓟꓽ ꓥ꓾ ꓧꓶꓽ ꓒ ꓡꓰ ꓟꓳꓸ ꓫꓵꓽ ꓟꓽ ꓥ꓾ ꓞꓳ ꓫꓵꓽ ꓞꓳ ꓙꓲꓽ ꓟꓲ ꓠꓯ ꓗꓪ ꓮ ꓡꓲ ꓐꓯ꓾ ꓞꓳ ꓫꓵꓽ ꓞꓳ ꓙꓲꓽ ꓮꓽ ꓙꓵ ꓥ ꓟꓲ ꓮꓽ ꓐꓽ ꓮ ꓟ ꓔꓯ ꓮ ꓡꓲ ꓒꓵꓽ ꓠꓹ ꓟ꓾ ꓮꓽ ꓐꓽ ꓮ ꓟ ꓔꓯ ꓮ ꓡꓲ ꓠꓲꓹ ꓠꓵ ꓠꓹ ꓟ꓾ ꓮꓽ ꓟ ꓖꓶ ꓕꓱ ꓡꓱ ꓟꓳꓸ ꓫꓵꓽ ꓥ ꓪ꓿ ꓮ ꓠꓱ ꓬꓲ-ꓢꓷ-ꓡꓰ ꓐꓴ ꓟꓸ ꓚꓱꓹ ꓠꓯ ꓪꓴ-ꓢ ꓟꓸ ꓚꓱꓹ ꓕꓲ ꓟ ꓥ ꓐꓷ ꓕꓰ꓿ ꓔꓱ ꓗꓪ ꓓꓳ ꓙꓰ ꓕꓳ ꓗꓪ ꓡꓳꓸ ꓠꓬꓲ ꓡꓯ꓿ ꓓꓳ ꓙꓰ ꓕꓳ ꓶ ꓗꓪ ꓣꓳ ꓕꓲ ꓝꓲꓸ ꓵ ꓠꓬ 20 ꓕꓱ 12 ꓝꓲꓸ ꓗꓪ ꓕꓱ ꓡꓱ ꓐꓯˍ꓿ ꓬꓰ ꓧꓳꓽ ꓧꓪ ꓡꓰ ꓠꓴ ꓪꓽ ꓔꓯ ꓖꓶ ꓡ ꓠꓹ ꓟ ꓟꓵꓽ ꓗꓪ ꓠꓴ ꓪꓽ ꓜꓶꓻ ꓙꓳ ꓟꓬ ꓙꓳ ꓠꓹ ꓟ ꓠꓴ ꓪꓽ ꓮꓽ ꓐꓽ ꓮ ꓟ ꓔꓯ ꓒꓵꓽ꓿ ꓔꓱ ꓗꓪ ꓠꓬ ꓚꓬ ꓚꓬ ꓐꓯ ꓠꓬ ꓖꓳ ꓕꓲ ꓜꓶꓻ ꓔꓯ ꓟꓸ ꓔꓬ ꓟ ꓡꓰ ꓐꓲ ꓗꓹ ꓟꓲ ꓕꓲ ꓜꓶꓻ ꓡꓰ ꓕꓲ ꓜꓶꓻ ꓢꓲ ꓔꓯ ꓟꓸ ꓔꓬ ꓟꓸ ꓘꓶꓽ ꓕꓲ ꓟ ꓥꓳ꓿ ꓮꓽ ꓐꓽ ꓮ ꓟ ꓔꓯ ꓒꓵꓽ ꓠꓹ ꓟ ꓮ ꓡꓲ ꓐꓯ ꓔꓴ ꓗꓪ ꓠꓴ ꓪꓽ ꓠꓬ ꓙꓳ ꓥꓪ ꓠꓲ ꓖꓶˍ ꓟ ꓟꓵꓽ ꓗꓪ ꓛꓲ ꓕꓽ ꓔꓯ ꓠꓴ ꓪꓽ ꓜꓶꓻ ꓙꓳ ꓟꓬ ꓙꓳ ꓢꓯꓸ ꓔꓬ ꓟ ꓠꓹ ꓟ ꓮꓽ ꓐꓽ ꓮ ꓟ ꓔꓯ ꓒꓵꓽ ꓠ ꓗꓹ ꓥ ꓐꓯˍ꓿ ꓚꓱ ꓒꓯꓹ ꓐꓴ ꓮꓽ ꓟꓬꓹ ꓧꓪ ꓔꓯ ꓣꓳ ꓖꓶ ꓞꓳ ꓡꓯꓸ ꓦꓬꓼ ꓠꓬꓲ ꓗꓪ ꓗꓳꓸ ꓡꓳ ꓫꓵꓽ ꓥꓳ ꓟꓽ ꓥ꓿ ꓮꓽ ꓐꓽ ꓮ ꓟ ꓔꓯ ꓟꓽ ꓒꓵꓽˍ ꓟ ꓥ ꓣꓳ ꓖꓶ ꓮꓽ ꓟꓬꓹ ꓧꓪ ꓬꓰ ꓗꓷ ꓥꓪ ꓡꓰ ꓚꓲꓸ ꓟꓶˍ ꓥꓳ꓿ ꓕꓲ ꓧꓪꓹ ꓧꓪ ꓠꓬ ꓬꓲ ꓪꓽ ꓐꓯˍ ꓟ ꓣꓳ ꓟꓽ ꓬꓰ꓾ ꓣꓳ ꓠꓲꓹ ꓫꓵˍ ꓟ ꓬꓰ꓾ ꓬꓲ ꓪꓽ ꓪꓴꓽ ꓧꓶ ꓠ ꓗꓷ ꓡꓰˍ ꓟ ꓘꓶꓸ ꓙꓳˍ ꓟ ꓚꓬꓹ ꓚ ꓖꓴ ꓟꓽ ꓓꓳ ꓪ ꓚ ꓪ ꓪꓴꓽ ꓧꓶ ꓓꓴ ꓓꓰ ꓥ ꓪ꓿ ꓠꓲꓹ ꓟ ꓖꓶ ꓫꓸ ꓡ ꓪ ꓕꓯ ꓮ ꓡꓲ ꓬꓲ ꓟꓽ ꓠ ꓪ꓿ ꓖꓳ ꓡꓱ ꓠꓬꓲ ꓮꓽ ꓐꓽ ꓮ ꓟ ꓔꓯ ꓒꓵꓽ ꓚꓱꓹ ꓕꓱ ꓟ ꓠꓯ ꓠꓬ ꓮ ꓟꓬ ꓟꓽ ꓞꓲ ꓒꓵꓽ ꓫꓵꓽ ꓕꓲ ꓟ ꓥ꓿ ꓖꓳ ꓡꓱ ꓠꓬꓲ ꓜꓶꓻ ꓙꓳ ꓟꓬ ꓙꓳ ꓠꓹ ꓟ ꓐꓱ ꓶ ꓠꓴ ꓪꓽ ꓟꓵꓽ ꓗꓪ ꓛꓲ ꓡꓯ ꓠꓴ ꓪꓽ ꓜꓶꓻ ꓙꓳ ꓟꓬ ꓙꓳ ꓢꓯꓸ ꓔꓬ ꓟ ꓠꓹ ꓟ ꓠꓴ ꓪꓽ ꓚꓲ ꓛꓬ ꓮꓽ ꓐꓽ ꓮ ꓟ ꓔꓯ ꓒꓵꓽ ꓐꓯˍ ꓟ ꓠꓬ ꓟꓷꓽ ꓠꓷꓹ ꓘꓶꓽ ꓕꓲ ꓐꓰ ꓔꓬ ꓫꓵꓽ ꓟ ꓥ꓿ ꓟꓳ-ꓫꓲ ꓙꓵꓽ ꓗ ꓞꓲ ꓘꓶꓽ ꓗꓪ ꓟ ꓥ꓾ ꓬꓲ ꓙꓵꓽ ꓗ ꓞꓲ ꓘꓶꓽ ꓗꓪ ꓓꓵꓽ ꓫꓵꓽ ꓐꓯ ꓘꓶꓽ ꓕꓲ ꓟ ꓥ꓿ ꓮ ꓟꓬ ꓟꓽ ꓞꓳ ꓒꓵꓽ ꓫꓵꓽ ꓐꓯ ꓘꓶꓽ ꓕꓲ ꓟ ꓥ ꓟ ꓑꓶꓸ ꓓꓴ ꓮꓽ ꓐꓽ ꓮ ꓟ ꓔꓯ ꓒꓵꓽˍ ꓟ ꓠꓽ ꓟꓽ ꓬꓰ ꓟꓽ ꓓ ꓟ ꓕꓲ ꓫꓵꓽ ꓥ ꓐꓷ꓿ ꓝꓮꓲ ꓠꓬꓲ ꓬꓲ-ꓩꓴ-ꓢꓴ ꓕꓳ 6 ꓕꓱ 1 ꓝꓲꓸ ꓐꓰ 3 ꓝꓲꓸ ꓠꓯꓸꓼ ꓗꓪ ꓣꓳ ꓡꓳꓸ ꓠꓬꓲ ꓕꓯ ꓠꓬ ꓡꓰ ꓐꓯˍ ꓔꓯ ꓗꓪ ꓤ ꓠꓱ ꓐꓴ ꓮꓽ ꓐꓽ ꓮ ꓟ ꓔꓯ ꓒꓵꓽ ꓢꓴ ꓔꓯ ꓠꓬꓲꓽ ꓩꓴ ꓐꓯˍ꓿ ꓬꓲ ꓪꓴꓸ ꓕꓲ ꓫꓵꓸ ꓠꓬ ꓮꓽ ꓐꓽ ꓮ ꓟ ꓔꓯ ꓒꓵꓽˍ ꓠꓬ ꓣꓳ ꓶꓼ ꓙꓳ ꓫꓱꓹ ꓙꓳˍ ꓡꓳ ꓐꓯˍ꓿ ꓶꓼ ꓙꓳ ꓫꓱꓹ ꓙꓳˍ ꓐꓯˍ ꓟ ꓠꓬ ꓢꓴ ꓥꓳꓽ ꓗꓪ ꓡꓶꓸ ꓗꓷ ꓕꓯ ꓠꓬ ꓜꓽ ꓢ ꓓꓳ ꓢ ꓔꓬ ꓥ ꓐꓯ ꓫꓬ ꓠꓯ ꓜꓽ ꓢ ꓓꓳ ꓢ ꓔꓬ ꓪ ꓥꓳ ꓐꓯ ꓫꓵ꓿ ꓠꓬꓲ ꓫꓵꓻ ꓕꓲ ꓫꓵꓽ ꓠꓬ ꓜꓶꓻ ꓫꓵꓻ ꓟꓬ ꓫꓸ ꓥꓳ ꓕꓱ ꓡꓱ ꓐꓯˍ꓿ ꓣꓳ ꓮꓽ ꓟ ꓜꓶꓻ ꓓꓴ ꓠꓲꓹ ꓫꓵˍ ꓗ ꓮꓽ ꓟ ꓡꓰ ꓜꓶꓻ ꓓꓴ ꓠꓲꓹ ꓟꓽ ꓫꓵ꓿ ꓮ ꓔꓯ ꓠꓽ ꓡꓯ ꓠꓯ ꓞꓲꓼ ꓤ꓾ ꓮ ꓔꓯ ꓠꓽ ꓡꓯ ꓠꓯ ꓞꓲꓼ ꓦꓬꓼ ꓙꓰ꓾ ꓮ ꓔꓯ ꓠꓽ ꓡꓯ ꓘꓲ ꓡꓲ ꓠꓲꓽ ꓗꓪ ꓙꓰ ꓕꓱ ꓔꓳꓸ ꓡꓯ ꓟ ꓥ꓿ ꓮꓽ ꓟ ꓡꓰ ꓜꓶꓻ ꓫꓵꓻ ꓠꓲꓹ ꓫꓵ ꓥ꓿ ꓖꓳ ꓡꓱ ꓠꓬꓲ ꓮꓽ ꓐꓽ ꓮ ꓟ ꓔꓯ ꓒꓵꓽˍ ꓟ ꓠꓽ ꓪꓴ-ꓢ ꓟꓸ ꓚꓱꓹ ꓥ ꓚꓱꓹ ꓒꓯꓹ ꓐꓴ꓿ ꓝꓮꓲ ꓠꓬꓲ ꓡ ꓞꓳ ꓟꓸ ꓚꓱꓹˍ ꓟꓲ ꓕꓱ ꓡꓱ ꓥꓳ꓿ ꓖꓳ ꓡꓱ ꓠꓬꓲ ꓮꓽ ꓐꓽ ꓮ ꓟ ꓔꓯ ꓒꓵꓽ ꓠꓹ ꓟ ꓮꓽ ꓘꓶꓸ ꓣꓳ ꓚꓲ ꓥ꓿ ꓠꓬꓲꓸ ꓟꓲ ꓮꓽ ꓐꓽ ꓮ ꓟ ꓧꓪꓽ ꓗꓴꓷ ꓓꓴꓽ ꓡꓳꓹ ꓬꓲ ꓢꓲ ꓠꓬꓲ ꓠꓲꓸ ꓐꓯ ꓕꓲ ꓣꓳ ꓡꓯ ꓢꓲ ꓠꓬꓲ ꓠꓴ ꓮꓸ ꓐꓽ ꓮ ꓟ ꓫꓵꓻ ꓫꓬ ꓠꓲ ꓠꓴ ꓮꓸ ꓐꓽ ꓬꓲ ꓛꓲ ꓥ ꓕꓱ ꓡꓱ ꓦꓬꓼ ꓠꓲ ꓐꓯ ꓓꓽ ꓠꓴ ꓘꓴꓻ ꓣꓴ ꓐ ꓡ ꓟꓽ ꓐ ꓡꓳ꓿ ꓠꓴ ꓟꓽ ꓥ ꓮꓽ ꓐꓽ ꓟꓽ ꓥ꓾ ꓥ ꓔꓯ ꓫꓴ ꓢꓴ ꓟꓽ ꓥ꓿ ꓟꓽ ꓥ꓿ ꓝꓮꓲ ꓠꓬ ꓮ ꓟ ꓖꓶ ꓫꓵ ꓕꓯ ꓠꓬ ꓥꓪ ꓜꓳ ꓠꓴ ꓟ ꓫꓵ ꓖꓶ ꓠꓴ ꓟ ꓫꓵ ꓛꓲ ꓟ ꓥ ꓠꓴ ꓮ ꓟ ꓬꓰ ꓠꓲ ꓐꓯ ꓓꓽ ꓠꓴ ꓪꓽ ꓟꓽ ꓪꓽ ꓡꓯ ꓣꓳ ꓔꓯ ꓦꓵꓻ ꓢꓴ ꓟꓽ ꓥ꓾ ꓠꓴ ꓥ ꓔꓯ ꓦꓵꓻ ꓢꓴ ꓟꓽ ꓥ꓾ ꓥ ꓔꓯ ꓚꓸ ꓢꓴ ꓟꓽ ꓥ꓾ ꓥ ꓔꓯ ꓢꓷꓸ ꓠꓲꓹ ꓫꓴꓸ ꓢꓴ ꓟꓽ ꓥ꓿ ꓕꓱ ꓡꓱ ꓧꓪꓽ ꓪꓴꓽ ꓠ ꓔ ꓥꓳ꓿ ꓖꓳ ꓡꓱ ꓠꓬꓲ ꓟꓲ ꓕꓯ ꓗꓪ ꓠꓬ ꓮꓽ ꓐꓽ ꓠꓬꓲ ꓕꓲ ꓟꓽ ꓙꓳˍ ꓥ꓾ ꓮ ꓟ ꓥ ꓟꓲ ꓕꓲ ꓟꓽ ꓙꓳˍ ꓥ꓿ ꓥꓪ ꓠꓴꓽ ꓢꓲ ꓠꓲ ꓬꓲꓻ ꓙ ꓟꓽ ꓪ ꓥ꓾ ꓔꓱꓹ ꓔꓱꓹꓼ ꓐꓯˍ ꓥꓳ ꓬꓲꓻ ꓙ ꓟꓽ ꓪ꓿ ꓞꓲ ꓣꓳˍ ꓕꓯ ꓡꓰ ꓢꓴ ꓟꓵꓽ ꓗꓪ ꓙꓲ ꓠ ꓗꓷ ꓡꓰ ꓕꓯ ꓬꓲꓻ ꓙ ꓟꓽ ꓪ꓿ ꓖꓳ ꓡꓱ ꓥ ꓟꓲ ꓪꓽ ꓖꓶ ꓙꓽ ꓜꓲꓼˍ ꓟꓽ ꓥ꓿ ꓣꓳ ꓖꓶ ꓮ ꓡꓲ ꓐꓯ ꓶꓻ ꓡꓰ ꓬꓰ ꓢꓴ ꓟꓽ ꓥ꓿ ꓕꓱ ꓡꓱ ꓥ ꓟ ꓐꓴ ꓔꓯ ꓪꓽ ꓖꓶ ꓙꓽ ꓜꓲꓼ꓿ ꓖꓳ ꓡꓱ ꓠꓬꓲ ꓮꓽ ꓐꓽ ꓮ ꓟ ꓢꓯꓸ ꓔꓬ ꓕꓯ ꓬꓲꓻ ꓙ ꓡꓯꓽ ꓘꓳ ꓠꓹ ꓟ ꓠꓽ ꓪꓴ-ꓢ ꓠꓲꓹ ꓡꓶꓽ ꓥ ꓐꓷˍ꓿ ꓠꓬꓲꓸ ꓟꓲ ꓦꓬꓼ ꓠꓬꓲ ꓗꓪ ꓮꓽ ꓐꓽ ꓮ ꓟ ꓔꓯ ꓒꓲꓺ ꓗꓷ ꓔꓲꓸˍ ꓟ ꓮꓽ ꓘꓶꓸ ꓙꓳˍ ꓥ꓿ ꓗꓪ ꓦꓲ ꓙꓱ ꓜꓽ ꓜꓽ ꓕꓲ ꓟ ꓗꓪ ꓬꓲ ꓒꓽ ꓬꓲ ꓟ ꓠꓽ ꓮꓸ ꓫꓵ ꓜꓽ ꓓꓴ ꓟꓽ ꓙꓳ꓿ ꓕꓱ ꓡꓱ ꓧꓪ ꓤ ꓔꓬ ꓢꓲ ꓤ ꓠꓱ ꓓ ꓗꓪ ꓖꓰ ꓖꓴ ꓐꓯ ꓕꓽ ꓕꓲ ꓣꓳ ꓟꓽ ꓙ ꓠꓬꓲ ꓢ ꓣꓳ ꓖꓶ ꓠꓬꓲ ꓢꓲ ꓠꓲ ꓕꓲ ꓣꓳ ꓟꓽ ꓓꓰꓽ ꓙꓳ꓿ ꓮꓽ ꓐꓽ ꓟ ꓔꓯ ꓬꓲ ꓖꓪ ꓡꓳ ꓘꓶꓽ ꓔꓲ ꓒ ꓐꓴ ꓕꓯ ꓬꓲ ꓪꓽ ꓙꓬ ꓔ ꓮꓽ ꓐꓽ ꓟ ꓟ ꓔꓯ ꓢꓯꓼ ꓙꓳˍ ꓗꓴ ꓠꓯ꓿ ꓖꓳ ꓡꓱ ꓟꓲ ꓪ ꓬꓰ ꓪ ꓬꓰ ꓞꓳ ꓟꓳꓽ ꓖꓶ ꓟꓳꓽ ꓡ ꓕꓯ ꓠꓯ ꓗꓷ ꓠꓯꓸ ꓕꓯ ꓠꓯ ꓬꓲ ꓤ ꓠꓱ ꓡ ꓗꓪ ꓙꓬ ꓡꓰ ꓟꓽ ꓢꓷ꓿ ꓙꓳ ꓙꓰ ꓟ ꓙꓳ ꓒꓲꓼ꓾ ꓠꓬꓲ ꓙꓰ ꓟ ꓙꓳ ꓒꓲꓼ ꓕꓯ ꓠꓯ ꓮ ꓐꓽ ꓮ ꓟ ꓠꓬꓲ ꓣꓳ ꓗꓷ ꓕꓯ ꓠꓯ ꓬꓲꓻ ꓙꓬ ꓢꓴ ꓡꓰ ꓟꓽ ꓙꓳ꓿ ꓮꓽ ꓘꓶꓸ ꓫꓸ ꓔꓱꓹ ꓫꓵꓽ TV ꓗꓪ ꓥ ꓟꓲ ꓮꓽ ꓘꓶꓸ ꓓꓳ ꓡ ꓥ꓿ ꓖꓳ ꓟ ꓑꓶꓸ ꓓꓴ ꓠꓬꓲꓸ ꓟꓲ ꓣꓳ ꓢꓯꓸ ꓔꓬ ꓕꓯ ꓢꓲ ꓬꓲꓻ ꓙꓬ ꓡꓯꓽ ꓘꓳ ꓠꓹ ꓟ ꓥꓳ꓿ ꓔꓲ ꓪꓴꓸ ꓪ ꓠꓬꓲ ꓕꓱ ꓡꓱ ꓗꓷ ꓡꓰ ꓢꓯꓸ ꓔꓬ ꓕꓯ ꓠꓽ ꓟꓽ ꓟꓳ꓿ ꓮ ꓗꓪ ꓔꓬ ꓡꓰ ꓟꓽ ꓢꓷ꓿ ꓚꓵ ꓚꓵ ꓚ ꓟꓽ ꓟꓶ꓿ ꓫꓵꓻ ꓙꓳ ꓐꓯ ꓓꓽ ꓪꓴꓸ ꓔꓶ ꓑꓰ ꓡ ꓟ ꓠꓬꓲ ꓔꓶ ꓑꓰ ꓔ ꓮ ꓐ ꓡꓰ ꓣꓳ ꓙꓲ ꓙꓲ ꓫꓬꓹ ꓠꓴ ꓒꓴ ꓢꓯꓼ ꓧꓲꓽ ꓠꓴ ꓪ ꓒꓴ ꓢꓯꓼ ꓙ ꓠꓴ ꓪ ꓫꓵꓻ ꓢꓯꓼ ꓙ ꓠꓴ ꓪ ꓕꓲ ꓪꓴꓽ ꓜꓳ ꓜꓳ ꓪꓽ ꓠꓬꓲ ꓠꓬꓲ ꓮ ꓐ ꓟ ꓠꓲ ꓔꓯ ꓫꓸ ꓟꓳ ꓐꓯ ꓡ ꓗ ꓟꓽ ꓐꓯ ꓡꓳ ꓡꓯ꓿ ꓮꓸ ꓙꓵ ꓟ ꓖꓳ ꓣꓳ ꓠꓴ ꓪꓴꓸ ꓗꓪ ꓡꓯꓼ ꓜꓴ ꓟ ꓠꓬꓲ ꓫꓬꓹ ꓫꓵꓻ ꓢꓯꓼ ꓕꓲ ꓡꓰ ꓕꓲ ꓒꓴ ꓢꓯꓼ ꓕꓲ ꓡꓰ ꓕꓲ ꓮ ꓐ ꓠꓲ ꓔꓯ ꓫꓸ ꓟꓳ ꓟꓽ ꓐꓯ ꓡ ꓪ꓿ ꓖꓳ ꓡꓱ ꓠꓬꓲ ꓢꓯꓸ ꓔꓬ ꓕꓯ ꓬꓲ ꓞꓹ ꓕꓲ ꓗꓶꓸ ꓔꓳ ꓪ ꓓꓴ ꓟ ꓮꓽ ꓘꓶꓸ ꓒꓵꓽ ꓥ꓿ ꓢꓯꓸ ꓔꓬ ꓕꓯ ꓐꓴ ꓞꓶꓽ ꓕꓲ ꓬꓲ ꓖꓪꓽ ꓪ ꓝꓲ ꓓꓴ ꓟ ꓮꓽ ꓘꓶꓸ ꓒꓵꓽ ꓥ꓿ ꓢꓯꓸ ꓔꓬ ꓕꓯ ꓜꓽ ꓓꓴ ꓕꓲ ꓘꓶꓽ ꓜꓽ ꓪ ꓝꓲ ꓓꓴ ꓟ ꓮꓽ ꓘꓶꓸ ꓒꓵꓽ ꓥ꓿ ꓖꓳ ꓡꓱ ꓗꓹ ꓟ ꓑꓶꓸ ꓓꓴ ꓮꓽ ꓛꓬ ꓠꓬꓲ ꓮ ꓟꓳ ꓡꓯꓼ ꓮ ꓟ ꓕꓱ ꓗꓪ ꓠꓴ ꓮꓸ ꓟꓲꓽ ꓮ ꓛꓬ ꓙ ꓡꓯꓼ ꓐꓯ ꓕꓲ ꓮ ꓠꓬꓲ ꓟꓽ ꓧꓪꓸ ꓡꓯꓼ ꓮ ꓟ ꓡꓰ ꓕꓲ ꓡꓰ ꓛꓲ ꓕꓲ ꓦꓵꓻ ꓓꓰꓳ ꓕꓲ ꓮ ꓠꓬꓲ ꓗꓹ ꓛꓲ ꓓꓴ ꓥ꓿ ꓚꓱ ꓒꓯꓹ ꓐꓴ ꓮ ꓐ ꓮ ꓟ ꓠꓽ ꓠꓬ ꓠꓴ ꓔꓯ ꓧꓪꓽ ꓘꓴ ꓫꓵ ꓘꓴ ꓖꓶ ꓡ ꓟ ꓕꓯꓽ ꓢꓲ ꓗꓪ ꓮ ꓐ ꓮ ꓟ ꓔꓯ ꓠꓲꓹ ꓠꓵ ꓟ ꓕꓱ ꓟ ꓔꓯ ꓮꓽ ꓘꓶꓸ ꓠꓵ ꓐꓷˍ꓿ ꓠꓬꓲꓸ ꓟꓲ ꓥꓪ ꓠꓴꓽ ꓖꓶ ꓕꓱ ꓡꓱ ꓮ ꓐ ꓕꓲ ꓣꓳ ꓛꓲ ꓡ ꓕꓯ ꓣꓳ ꓤ ꓠꓱ ꓙꓳ ꓡ ꓕꓯ ꓣꓳ ꓖꓶ ꓓꓵꓽ ꓙ ꓛꓲˍ ꓟ ꓧꓪꓽ ꓘꓴ ꓫꓵ ꓘꓴ ꓖꓴ ꓡ ꓟ ꓕꓯꓽ ꓢꓲ ꓗꓪ ꓬꓲ ꓪꓽ ꓪꓴ ꓮ ꓐ ꓮ ꓟ ꓔꓯ ꓠꓲꓹ ꓠꓵ ꓟ ꓔꓯ ꓣꓳ ꓖꓶ ꓪꓽ ꓜꓲ ꓗꓹ ꓛꓲˍ ꓐꓷˍ꓿ ꓖꓳ ꓡꓱ ꓠꓬꓲ ꓚꓳ ꓒꓯꓹ ꓐꓴ ꓣꓳ ꓟꓲ ꓠꓯ ꓗꓪ ꓢꓯꓸ ꓔꓬ ꓕꓯ ꓠꓬ ꓮ ꓐ ꓮ ꓟ ꓢꓯꓸ ꓔꓬ ꓢꓴ ꓠꓬ ꓡꓯꓽ ꓫꓵ ꓣꓱꓽ ꓙ ꓡꓯꓽ ꓘꓳ꓿ ꓮ ꓐ ꓮ ꓟ ꓠꓲ ꓙꓲˍ ꓟ ꓶꓼ ꓘꓶꓽ ꓕꓲ ꓟ ꓠꓬ ꓣꓳ ꓤ ꓠꓱ ꓕꓲ ꓤꓶ ꓡꓰ ꓕꓲ ꓤꓶ ꓐꓱ ꓪ ꓶꓼ ꓙꓳ ꓫꓱꓹ ꓙꓳˍ ꓟ ꓒꓬꓱꓼ ꓡ ꓥ꓿ ꓥ ꓟ ꓥ꓿ ꓮꓸ ꓫꓵ ꓐꓴ ꓓꓴ ꓣꓳ ꓮ ꓐ ꓮ ꓟ ꓠꓲ ꓶꓼ ꓥꓳ ꓙꓱꓽ ꓖꓶˍ ꓟ ꓠꓽ ꓤ ꓠꓱ ꓔꓯ ꓮꓽ ꓘꓶꓸ ꓓꓵꓽ ꓬꓰ ꓥꓳ ꓐꓴ ꓓꓴ ꓙꓲꓻ ꓫꓵꓽ ꓶꓼ ꓘꓶꓽ ꓖꓶ ꓐꓱ ꓫꓵꓽ ꓟꓽ ꓥ ꓟ ꓠꓲ ꓥ ꓞꓳ ꓕꓯ ꓟ ꓬꓲ ꓖ ꓟꓽ ꓙꓳ꓿ ꓮ ꓗꓪ ꓫꓵꓻ ꓟ ꓫꓵ ꓮ ꓗꓪ ꓶꓻ ꓟ ꓶꓻ ꓡꓳ꓿ ꓬꓲ ꓟꓬꓱꓽ ꓗꓪ ꓟꓸ ꓒ ꓕꓲ ꓬꓲ ꓤ ꓕꓱ ꓡꓱ ꓗꓷ ꓢꓲ ꓠꓲ ꓠꓬꓲꓸ ꓟꓲ ꓗꓪ ꓛꓲ ꓡꓰ ꓧꓪ ꓟꓽ ꓟꓳꓻ ꓕꓱ ꓡꓱ ꓗꓷ ꓡꓳ꓿ ꓤ ꓠꓱ ꓠꓹ ꓟꓸ ꓟꓽ ꓠꓸ ꓟ ꓝꓲˍ ꓟꓲ ꓙꓳˍ ꓠꓯ ꓖꓳ ꓡꓱ ꓟꓲ ꓣꓳ ꓓꓵꓽ ꓙ ꓣꓳ ꓥꓳ ꓡ ꓠꓹ ꓟ ꓠꓬ ꓬꓲ ꓪꓽ ꓖꓶ ꓢꓷꓸ ꓡ ꓟ ꓕꓲ ꓠꓬꓲ ꓙꓳˍ ꓥ ꓐꓯ ꓠꓴ ꓣꓳ ꓠꓲꓹ ꓟ ꓕꓱ ꓓꓵꓽ ꓙ ꓔ꓿ ꓕꓲ ꓫꓵꓽ ꓗꓪ ꓜꓲꓽ ꓟꓽ ꓓ ꓮ ꓗꓪ ꓖꓬ ꓖꓬ ꓮ ꓗꓪ ꓶꓻ ꓶꓻ ꓠꓴ ꓤ ꓘꓳ ꓟ ꓖꓬ ꓢꓲ ꓟꓯꓼ ꓐꓯ ꓔꓯ ꓗꓷ ꓠꓯꓸ ꓕꓲ ꓧꓪ ꓠꓴ ꓔꓯ ꓟꓽ ꓟꓳꓻ ꓡ ꓪ꓿ ꓤ ꓠꓱ ꓠꓲꓹ ꓟ ꓠꓻ ꓡꓰꓳ꓿ ꓖꓳ ꓡꓱ ꓠꓬꓲ ꓛꓳ ꓒꓯꓹ ꓐꓴ ꓮꓸ ꓫꓵ ꓗꓪ ꓥ ꓟꓲ ꓠꓬꓲꓸ ꓟꓲ ꓮ ꓐ ꓙꓳ ꓢꓴ ꓮ ꓟ ꓙꓳ ꓢꓴ ꓠꓬꓲ ꓡꓯꓼ ꓫꓵ ꓣꓱꓽ ꓙ ꓡꓯꓽ ꓘꓳ꓿ ꓝꓮꓲ ꓠꓬ ꓮ ꓐ ꓮ ꓟ ꓪꓴ ꓥ ꓟꓲ ꓣꓳ ꓤ ꓠꓱ ꓐꓴ ꓔꓯ ꓶꓼ ꓥꓳ ꓙꓱ ꓖꓶ ꓪꓽ ꓘꓴ ꓙ ꓠꓬꓲꓸ ꓟꓲ ꓛꓲ ꓟꓽ ꓢꓷꓸ ꓡ ꓖꓶ ꓢ ꓠꓯꓼ ꓢꓷꓸ ꓡ ꓥ꓿ ꓟꓲꓽ ꓟꓲ ꓠꓬꓲꓸ ꓟꓲ ꓕꓲ ꓢꓶꓽ ꓕꓲ ꓟꓽ ꓢꓲ ꓠꓬ ꓖꓶ ꓓꓳ ꓡ ꓢꓶꓽ ꓥ꓿ ꓖꓳ ꓡꓱ ꓠꓬꓲ ꓬꓲ ꓜꓶꓻ ꓐꓱ ꓶ ꓟꓲꓽ ꓕꓯꓽ ꓢꓲ ꓗꓪ ꓐꓱ ꓶ ꓣꓳ ꓤ ꓠꓱ ꓐꓱ ꓶ ꓥ ꓟꓬꓽ ꓘꓶꓸ ꓪꓽ ꓘꓴ ꓙ꓿ ꓠꓬꓲꓸ ꓟꓲ ꓟꓽ ꓢꓷꓸ ꓡ ꓖꓶ ꓢ ꓠꓯꓼ ꓢꓷꓸ ꓡ ꓥ꓾ ꓢ ꓠꓯꓼ ꓟꓽ ꓢꓷꓸ ꓖꓶ ꓠꓯꓸ ꓦꓬꓼ ꓢꓷꓸ ꓡ ꓥ꓿ ꓖꓳ ꓟ ꓑꓶꓸ ꓓꓴ ꓣꓳ ꓮ ꓐ ꓮ ꓟ ꓣꓱꓽ ꓢꓴ ꓪꓴꓻ ꓥ ꓟꓲ ꓤ ꓠꓱ ꓐꓱ ꓐꓱ ꓶ ꓙꓲˍ ꓟ ꓶꓻ ꓥꓳꓽ ꓙꓱꓽ ꓖꓶˍ ꓟ ꓮꓽ ꓘꓶꓸ ꓬꓲ ꓪ ꓡꓰ ꓝꓲ ꓡꓯ꓿ ꓮ ꓐ ꓮ ꓟ ꓐꓴ ꓡꓰ ꓶꓻ ꓥꓳꓽ ꓙꓱꓽ ꓖꓶˍ ꓟ ꓠꓬ ꓤ ꓠꓱ ꓐꓴ ꓜꓶꓻ ꓗꓪ ꓗꓹ ꓛꓲ ꓓꓴ ꓠꓲꓹ ꓢ ꓓꓴ ꓦꓬꓼ ꓠꓬꓲ ꓥ ꓪ꓿ ꓖꓳ ꓟ ꓑꓶꓸ ꓓꓴ ꓠꓬꓲꓸ ꓟꓲ ꓙꓲꓽ ꓗꓷ ꓗꓸ ꓠꓯ ꓓꓳ ꓙꓰ ꓗꓸ ꓠꓯ ꓬꓲꓼ ꓡ ꓟꓽ ꓓ ꓟ ꓬꓲꓼ ꓡ ꓟꓽ ꓠꓸ ꓟ ꓡꓲ ꓫꓵꓽ ꓔꓯ ꓣꓳ ꓢꓳ ꓗꓷ ꓪ꓿ ꓬꓲ ꓪꓴꓸ ꓕꓲ ꓫꓵꓽ ꓠꓬ ꓐꓶꓽ ꓗꓷ ꓟ ꓚꓬ ꓚꓱꓹ ꓠꓬ ꓬꓲꓼ ꓡ ꓟꓽ ꓠ꓿ ꓖꓳ ꓟ ꓑꓶꓸ ꓓꓴ ꓣꓳ ꓥ ꓟꓲ ꓔꓶ ꓙꓱꓽ ꓬꓰ ꓢꓲ ꓠꓲ ꓬꓲꓼ ꓠꓽ ꓔ ꓔꓶ ꓙꓱꓽ ꓟꓽ ꓣꓱꓽ ꓣꓱꓽ ꓬꓰ ꓠꓬ ꓣꓳ ꓬꓰˍ ꓟ ꓟꓲ ꓙꓲ ꓖꓴ ꓟꓽ ꓙꓳ꓿ ꓖꓳ ꓡꓱ ꓠꓬꓲ ꓣꓳ ꓮꓸ ꓫꓵ ꓬꓰˍ ꓐꓯˍ ꓟ ꓔꓶ ꓙꓱꓽ ꓙꓳ ꓢꓲ ꓬꓰ ꓪ ꓝꓲ꓿ ꓠꓬꓲ ꓘꓶꓻ ꓕꓲ ꓘꓶꓽ ꓠꓬ ꓣꓳ ꓫꓸ ꓕꓱ ꓘꓶꓽ ꓕꓱ ꓟ ꓟꓲ ꓬꓲꓼ ꓡ ꓟꓽ ꓠꓸ ꓟ ꓑꓶꓸ ꓓꓴ ꓣꓳ ꓫꓸ ꓕꓱ ꓘꓶꓽ ꓠꓬ ꓢꓴ ꓔꓯ ꓛꓳꓸ ꓠꓬꓲ ꓢꓴ ꓔꓯ ꓜꓲ ꓠꓬꓲ ꓢꓴ ꓔꓯ ꓑꓲ ꓠꓬꓲ ꓢꓴ ꓔꓯ ꓙꓱꓽ ꓠꓬꓲ ꓬꓲ ꓙꓲ ꓖꓴ ꓟꓽ ꓙꓳ ꓫꓵꓽ ꓮꓽ ꓘꓶꓸ ꓕꓽ ꓕꓱ ꓪ ꓝꓲ꓿ ꓮ ꓡꓲ ꓐꓯ ꓠꓬ ꓬꓲ ꓟꓶꓽ ꓗꓪ ꓣꓳ ꓐꓯ ꓘꓶꓽ ꓕꓱ ꓟ ꓠꓬꓲ ꓔꓲ ꓐꓯ ꓟꓴ ꓘꓶꓽ ꓓꓳ ꓬꓲ ꓚꓱꓹ ꓙꓳˍ ꓐꓷ꓿ ꓢ ꓘꓶꓻ ꓕꓲ ꓘꓶꓻ ꓗꓪ ꓠꓬ ꓗꓳ ꓡꓳ ꓡ ꓟ ꓬꓲ ꓙꓲ ꓔꓯ ꓠꓬ ꓣꓳ ꓝꓮꓲ ꓣꓳ ꓟꓶ ꓟꓽ ꓓ ꓟ ꓑꓶꓸ ꓓꓴ ꓠꓬꓲꓸ ꓟꓲ ꓣꓳ ꓕꓲ ꓜꓶꓻ ꓤ ꓣꓳ ꓕꓲ ꓜꓶꓻ ꓟ ꓗꓹ ꓔꓯ ꓧꓪꓸ ꓧꓪ ꓓꓻ ꓓꓻ ꓟ ꓥ꓿ ꓚꓲ ꓞꓲ ꓤ ꓜꓲꓼ ꓠꓲ ꓢꓯꓸ ꓔꓬ ꓕꓲ ꓝꓲꓸ ꓗꓪ ꓧꓳꓽ ꓑꓲ ꓤ ꓜꓲꓼ ꓠꓲ ꓢꓯꓸ ꓔꓬ ꓟ ꓕꓲ ꓝꓲꓸ ꓗꓪ ꓙꓲˍ ꓟ ꓟꓲ ꓢꓯꓼ ꓕꓵꓼ ꓠꓹ ꓟ ꓐꓱ ꓠꓬꓲꓸ ꓟꓲ ꓣꓳ ꓡꓯꓼ ꓒꓯꓹ ꓘꓳ ꓗꓪ ꓙ ꓫꓸ ꓠꓯ ꓣꓳ ꓮ ꓡꓲ ꓗ ꓡ ꓠꓴ ꓢꓷꓸ ꓟꓲꓽ ꓟꓬꓹ ꓓꓳ ꓡ ꓗꓪ ꓠꓯ ꓣꓳ ꓡꓰ ꓖꓶ ꓣꓳ ꓜꓶꓻ ꓕꓲ ꓟ ꓚꓬꓹ ꓟꓽ ꓠ꓿ ꓖꓳ ꓟ ꓑꓶꓸ ꓓꓴ ꓣꓳ ꓢꓯꓸ ꓔꓬ ꓟ ꓦꓲ ꓠꓯꓸꓼ ꓗꓪ ꓮ ꓡꓲ ꓥ ꓟꓲ ꓙꓲˍ ꓟ ꓬꓲ ꓪ ꓠꓹ ꓟ ꓐꓱ ꓢꓯꓼ ꓕꓵꓼ ꓡꓯ꓿ ꓝꓮꓲ ꓠꓬ ꓮ ꓐ ꓮ ꓟ ꓔꓯ ꓒꓵꓽ ꓠꓹ ꓟ ꓟꓲ ꓢꓲꓽ ꓫꓬ ꓕꓳ ꓗꓪ ꓪꓴ-ꓢ ꓟꓸ ꓚꓱꓹ ꓥ꓾ ꓪꓴ-ꓢ ꓑꓱꓺ ꓚꓱꓹ ꓥ꓿ ꓖꓳ ꓟ ꓡꓰ ꓐꓰ ꓮ ꓐ ꓮ ꓟ ꓔꓯ ꓒꓵꓽ ꓢꓲ ꓮꓸ ꓫꓵ ꓟꓲ ꓗꓪˍ ꓟꓲ ꓕꓱ ꓡꓱ ꓬꓰˍ ꓠꓬ ꓣꓳ ꓤ ꓠꓱ ꓐꓴ ꓥ ꓟꓲ ꓜꓶꓻ ꓙꓳ ꓟꓬ ꓙꓳ ꓢꓲ ꓶꓼ ꓤ ꓫꓱꓹ ꓤ ꓟꓶ ꓢꓲ ꓚꓲ ꓛꓬ ꓜꓶꓻ ꓗꓪˍ ꓟꓲ ꓗꓹ ꓛꓲ ꓙꓳ ꓢ ꓕꓱ ꓡꓱ ꓔꓬ ꓪ ꓥꓳ꓿ ꓖꓳ ꓡꓱ ꓠꓬꓲꓸ ꓟꓲ ꓓꓳꓽ ꓙꓰ ꓗꓸ ꓠꓬꓲ ꓬꓲꓼ ꓡ ꓟꓽ ꓠꓸ ꓟ ꓕꓱ ꓡꓱ ꓡꓲ ꓘꓶꓽ ꓛꓲ ꓤ ꓕꓲ ꓖ ꓕꓲ ꓘꓶꓽ ꓢꓪꓸ ꓟ ꓠꓬ ꓕꓱ ꓗꓪ ꓛꓲ ꓥꓳ꓿ ꓪꓽ ꓘꓴˍ ꓠꓲ ꓐꓹ ꓐ ꓪꓴ-ꓢ ꓠꓬꓲꓸ ꓟꓲ ꓠꓴ ꓐꓯ ꓘꓶꓽ ꓟꓸ ꓟꓲ ꓓꓳꓹ ꓓꓳ ꓤ ꓕꓱ ꓡꓱ ꓢꓴ ꓪ ꓠꓬ ꓘꓶꓻ ꓠꓲꓹ ꓗꓪ ꓫꓵꓻ ꓪ꓿ ꓥꓪ ꓠꓴꓽ ꓟꓲ ꓠꓯ ꓗꓪ ꓢꓯꓸ ꓔꓬ ꓕꓯ ꓥꓪ ꓠꓴꓽ ꓞꓳ ꓤ ꓜꓲꓻ ꓗꓪ ꓬꓰ ꓙꓲꓽ ꓙꓳˍ ꓟ ꓟꓲꓽ ꓑꓶꓸ ꓟꓬꓹ ꓫꓵꓽ ꓕꓱ ꓡꓱ ꓙꓳˍ ꓐꓷ꓿ ꓖꓳ ꓡꓱ ꓟꓲ ꓠꓬꓲꓸ ꓟꓲ ꓟꓶ ꓘꓶꓽ ꓡꓲ ꓘꓶꓽ ꓫꓵꓻ ꓤ ꓢꓳ ꓗꓷˍ ꓟ ꓥꓪ ꓠꓴꓽ ꓕꓲ ꓣꓳ ꓡꓰ ꓕꓲ ꓣꓳ ꓐꓱ ꓶ ꓬꓰ ꓙ ꓔ ꓙ ꓓꓴ ꓧꓪꓸ ꓛꓲꓽ ꓓꓴ ꓒꓬꓱꓼ ꓡ ꓢꓲ ꓥꓪ ꓠꓴꓽ ꓜꓶꓻ ꓙꓳˍ ꓕ ꓑꓳꓸ ꓪꓴ-ꓢ ꓠꓲꓹ ꓡꓶꓽ ꓔꓯ ꓛꓳ ꓢꓲ ꓪꓴ-ꓢ ꓐꓱ ꓶ ꓢꓯꓸ ꓔꓬ ꓟ ꓠꓴ ꓤ ꓠꓱ ꓒꓬꓱꓼ ꓡ ꓝꓲ ꓡꓯ꓿ ꓚꓬꓴ ꓢꓲ ꓒꓽ ꓬꓰ-ꓢꓴ ꓟꓲ ꓗꓪ ꓐꓰ ꓓꓰꓽˍ ꓡꓳ꓿ ꓕꓱ ꓡꓱ ꓒꓬꓱꓼ ꓡ ꓝꓲ꓿